ꓥ ꓡꓳ꓿ ꓬꓲꓼ ꓤ ꓠꓬꓲ ꓤ ꓐꓴ ꓕꓱ ꓡꓱ ꓬꓲ ꓙꓵꓹ ꓕꓲ ꓟ ꓜꓲꓼ ꓙꓵꓹ ꓙꓳ ꓡ ꓟ ꓐꓰ ꓬꓲ ꓙꓵꓹ ꓕꓲ ꓟ ꓘꓳ ꓣꓴ ꓟꓶˍ ꓟ ꓥ ꓟꓲ ꓮꓸ ꓓꓲꓽ ꓒꓵꓹ ꓫꓵꓽ ꓥꓳ꓿ ꓕꓱ ꓡꓱ ꓫꓵꓽ ꓕꓲ ꓙꓵꓹ ꓠꓬ ꓡꓳꓹ ꓬꓲ ꓕꓽ ꓠꓽ ꓕꓲ ꓦ ꓡ ꓛꓲ ꓖꓶˍ ꓠꓲ ꓕꓲ ꓙꓵꓽ ꓟ ꓡꓽ ꓡ ꓢꓲꓽ ꓐꓯˍ ꓟꓲ ꓡꓽ ꓡ ꓟꓽ ꓠ꓿ ꓕꓱ ꓡꓱ ꓗꓹ ꓟ ꓑꓶꓸ ꓓꓴ ꓒꓵꓽˍ ꓥ ꓐꓯˍ ꓟ ꓕꓱ ꓟ ꓪꓴꓸ ꓠꓬꓲ ꓥ꓿ ꓠꓬꓲꓸ ꓟꓲ ꓟꓳꓼ ꓡꓳ ꓙꓵꓹ ꓕꓱ ꓟ ꓠꓯꓸꓼ ꓗꓪ ꓣꓳ ꓢꓯꓼ ꓖꓶ ꓡꓯꓽ ꓘꓳ ꓠꓲꓹ ꓫꓵˍ ꓟ ꓠꓬ ꓟꓲꓸ ꓙꓬ ꓑꓵꓺ ꓙꓰ ꓡꓯ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓟꓲꓸ ꓙꓬ ꓢꓲ ꓗꓪ ꓑꓵꓺ ꓐꓯˍ ꓟ ꓕꓱ ꓟ ꓠꓽ ꓬꓲ ꓔꓯ ꓥꓳꓽ ꓗꓪ ꓓꓵꓽ ꓙˍ ꓕꓯ ꓡꓴꓽ ꓘꓹ ꓕꓳ ꓶ 19 ꓕꓱ ꓠꓯꓸꓼ ꓗꓪ ꓢ-ꓘꓰ-ꓬꓴ ꓟꓸ ꓟꓲ ꓖꓳ ꓗꓪ ꓙꓳˍ ꓥ꓿ ꓢ-ꓘꓰ-ꓬꓴ ꓠꓬ ꓬꓰ-ꓢꓴ ꓔꓯ ꓟꓳꓻ ꓡꓰ ꓠꓹ ꓟ ꓐꓱ ꓶ꓾ ꓬꓰ-ꓢꓴ ꓬꓲ ꓒꓬꓱꓼ ꓡꓰ ꓗꓹ ꓟ ꓔꓯ ꓢꓷꓸ ꓡꓰ ꓠꓹ ꓟ ꓐꓱ ꓶ ꓑꓵꓺ ꓥ꓿ ꓑꓵꓺˍ ꓟ ꓠꓬ ꓬꓲ ꓠꓬ ꓟꓽ ꓟꓶ ꓕ ꓑꓳꓸ ꓠꓬ ꓟꓽ ꓡ ꓦꓲ ꓘꓴꓽ ꓟꓽ ꓡ ꓑꓵꓺ ꓓꓰꓽ ꓑꓵꓺ ꓖꓬ꓿ ꓞꓳ ꓜꓴꓻ ꓔꓯ ꓡꓱꓼ ꓟꓽ ꓓ ꓡꓰ ꓠꓲ ꓢꓲꓹ ꓜꓲꓽ ꓓꓯ ꓘꓶꓽ ꓢꓲꓹ ꓜꓲꓽ ꓓꓯ ꓗꓪ ꓛꓲ ꓕꓱ ꓡꓱ ꓔꓲ ꓕꓱ ꓡꓱ ꓕꓲ ꓫꓸ ꓟꓽ ꓥ ꓕꓲ ꓫꓸ ꓑꓵꓺ ꓢꓲ ꓠꓲ ꓠꓲꓹ ꓫꓸ ꓟ ꓔꓶ ꓙꓱꓼ ꓗꓪ ꓛꓲ ꓠꓹ ꓟ ꓐꓱ ꓑꓵꓺ ꓔꓬ ꓟ ꓥ ꓐꓷ꓿ ꓠꓬꓲ ꓟꓲ ꓣꓳ ꓥ ꓟꓲ ꓪꓴ-ꓢ ꓤ ꓠꓱ ꓬꓰˍ ꓟ ꓗꓪ ꓪꓴ-ꓢ ꓦꓲ ꓗꓪ ꓟꓽ ꓛꓲ ꓕ ꓑꓳꓸ ꓑꓵꓺ ꓠꓹ ꓟ ꓕꓱ ꓟ ꓠꓬ ꓮꓽ ꓘꓶꓸ ꓣꓳ ꓚꓲ ꓥ꓿ ꓟ-ꓕꓲ 7 ꓕꓱ 14 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓳ ꓓꓻ ꓥ꓿ ꓟꓴꓽ ꓗꓪ ꓗꓹ ꓘꓶꓽ ꓗꓪ ꓓꓵꓽ ꓬꓰˍ ꓟ ꓗꓹ ꓘꓶꓽˍ ꓟꓲ ꓣꓳ ꓣꓳˍ ꓗꓹ ꓥ꓾ ꓙ ꓖꓴˍ ꓟꓲ ꓣꓳ ꓣꓳˍ ꓗꓹ ꓥ꓾ ꓧꓪ ꓟꓶ ꓢꓴ ꓡ ꓞꓳˍ ꓟꓲ ꓠꓲꓸ ꓠꓲꓸˍ ꓗꓹ ꓥ꓾ ꓣꓳ ꓣꓳˍ ꓗꓹ ꓥ꓾ ꓓꓵꓽ ꓙꓰ ꓢꓴ ꓮꓽ ꓟꓬꓹ ꓟꓽ ꓙꓳˍ ꓙꓳ꓿ ꓠꓲꓹ ꓟ ꓠꓯꓸꓼ ꓗꓪ ꓜꓶꓸ ꓜꓶꓸ ꓡꓰ ꓓꓵꓽ ꓙꓽ ꓢꓲ ꓟꓽ ꓑꓵ ꓥꓳ ꓐꓯ ꓠꓬ ꓠꓬꓲ ꓗꓪ ꓙ ꓖꓴ ꓣꓳˍ ꓟ ꓗꓪ ꓠꓬ ꓮ ꓡꓲ ꓖꓶ ꓑꓵ ꓖꓰ ꓟꓽ ꓓ꓾ ꓛꓲ ꓟꓽ ꓓ ꓐꓯˍ ꓟ ꓬꓲ ꓟꓸ ꓟꓲꓽ ꓟ ꓕꓱ ꓡꓱ ꓙꓳ ꓐꓷ꓿ ꓟ-ꓘꓳ 8 ꓕꓱ 34 ꓝꓲꓸ ꓗꓪ ꓡꓳꓸ ꓠꓬꓲ ꓕꓯ ꓬꓰ-ꓢꓴ ꓡꓰ ꓬꓰ-ꓢꓴ ꓠꓬ ꓢꓯꓼ ꓟꓬ ꓘꓴꓸ ꓓꓽ ꓟ ꓥꓳ ꓥ꓿ ꓬꓰ-ꓢꓴ ꓠꓬ ꓢꓯꓼ ꓟꓬ ꓘꓴꓸ ꓥ ꓢꓲ ꓮꓽ ꓟ ꓥꓪ ꓗꓸ ꓠꓯꓸ ꓢꓲ ꓛꓳ ꓠꓲꓹ ꓫꓸ ꓠꓬ ꓚꓲꓸ ꓛꓬ ꓡꓯꓼ ꓐꓳ ꓔꓶꓸ ꓓꓴ ꓟ ꓗꓸ ꓡꓯꓼ ꓐꓰ ꓑꓱꓸ ꓔ ꓢꓲ ꓠꓲ ꓥꓪ ꓗꓸ ꓠꓯꓸ ꓛꓳ ꓡꓯ ꓐꓯˍ꓿ ꓮ ꓠꓽ ꓠꓴ ꓪꓽ ꓙꓳ ꓞꓳ ꓤ ꓕꓲ ꓣꓳ ꓡꓯꓼ ꓐꓳ ꓔꓶꓸ ꓓꓴ ꓑꓱꓸ ꓔ ꓢꓲ ꓠꓲ ꓛꓳꓹ ꓕꓲ ꓫꓵꓽ ꓟ ꓠꓽ ꓢ ꓪꓴꓸ ꓫꓵꓽ ꓠꓽ ꓟꓽ ꓥ꓿ ꓠꓲꓹ ꓟ ꓠꓯꓸꓼ ꓗꓪ ꓜꓶꓸ ꓜꓶꓸ ꓟꓽ ꓓꓵꓽ ꓙꓽˍ ꓐꓯˍ꓿ ꓡꓯꓼ ꓐꓳ ꓔꓶꓸ ꓓꓴ ꓑꓱꓸ ꓟꓲ ꓟꓽ ꓢꓴ ꓖꓰ ꓡꓰ ꓖꓰ ꓟꓲ ꓟꓽ ꓢꓴ ꓕꓲ ꓠꓬꓲ ꓔꓲ ꓫꓸ ꓔꓳ ꓤ ꓖꓶ ꓦꓲ ꓘꓪ ꓠꓬꓹ ꓠꓬꓹ ꓓꓴ ꓟ ꓧꓪꓸ ꓟꓽ ꓓꓳ ꓡꓯ ꓐꓯ ꓓꓴ ꓟ ꓕꓱ ꓡꓱ ꓓꓵꓽ ꓙꓽ ꓡꓳ ꓫꓵꓽ ꓥ ꓪ꓿ ꓖꓳ ꓡꓱ ꓥ ꓟ ꓑꓶꓸ ꓓꓴ ꓟꓽ ꓑꓵ ꓠꓬ ꓪꓴ-ꓢ ꓗꓴꓷꓼ ꓗꓪ ꓓꓵꓽ ꓬꓰ ꓟꓽ ꓓ ꓐꓯˍ ꓟ ꓬꓲ ꓟꓸ ꓟꓲꓽ ꓥ꓿ ꓠꓲꓹ ꓟ ꓠꓯꓸꓼ ꓗꓪ ꓠꓲꓹ ꓟ ꓠꓯꓸꓼ ꓗꓪ ꓬꓲ ꓝꓲꓸ ꓐꓰ ꓓꓵꓽ ꓙꓽ ꓢꓲ ꓠꓲ ꓟꓽ ꓑꓵ ꓕꓴ ꓖꓰ ꓥꓳ ꓐꓯ ꓠꓬ ꓮ ꓡꓲ ꓥ ꓟꓲ ꓪꓴ-ꓢ ꓐꓰ ꓔꓬ ꓪ ꓟꓽ ꓓ꓾ ꓢꓲ ꓒꓽ ꓐꓰ ꓔꓬ ꓪ ꓟꓽ ꓓ ꓐꓯˍ ꓟ ꓕꓱ ꓗꓪ ꓙꓳˍ ꓐꓷ꓿ ꓖꓳ ꓡꓱ ꓥ ꓟ ꓑꓶꓸ ꓓꓴ ꓓ-ꓠꓲ-ꓡꓲ 12 ꓕꓱ 13 ꓝꓲꓸ ꓗꓪ ꓥ ꓟꓲ ꓕꓱ ꓡꓱ ꓐꓯ ꓖꓶ꓿ ꓓ-ꓠꓲ-ꓡꓲꓳ ꓠꓴ ꓠꓬ ꓫꓵꓻ ꓗꓪ ꓛꓲ ꓦ ꓡꓱ ꓐꓳ ꓢꓴ ꓬꓰ꓾ ꓖꓳ ꓡꓱ ꓠꓬ ꓠꓴ ꓫꓵꓻˍ ꓟꓲ ꓢꓯꓸ ꓬꓲꓼ ꓡ ꓢꓲ ꓡꓯꓼ ꓪ ꓟꓵꓽ ꓟꓶ ꓡꓰ ꓝꓸ ꓥꓳ ꓐꓰ ꓓ-ꓠꓲ-ꓡꓲ ꓔꓯˍ ꓟꓲ ꓪꓴ-ꓢ ꓡꓰ ꓕꓱ ꓐꓯˍ꓿ ꓟꓴ ꓖꓶ ꓓꓴ ꓕꓳ ꓶ 2 ꓕꓱ 10 ꓝꓲꓸ ꓗꓪ ꓥ ꓟꓲ ꓣꓳ ꓔꓯ ꓕꓱ ꓡꓱ ꓐꓯˍ꓿ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓠꓴ ꓠꓬ ꓫꓵꓻ ꓗꓪ ꓛꓲ ꓙꓱ ꓠꓲꓹ ꓙꓳ꓾ ꓖꓳ ꓡꓱ ꓠꓬ ꓢꓯꓼ ꓟꓬ ꓪꓴꓸ ꓛꓳꓽ ꓕꓱ ꓟ ꓠꓴ ꓔꓯ ꓖꓶˍ ꓥꓳ ꓙꓳ꓿ ꓮ ꓡꓲ ꓥ ꓟꓲ ꓠꓬꓲ ꓟꓲ ꓟꓲ ꓠꓯ ꓕꓱ ꓟ ꓠꓯꓸꓼ ꓗꓪ ꓑꓵꓺ ꓙꓵꓹ ꓟꓴꓽ ꓖꓪ ꓕꓳ ꓶ 90 ꓕꓱ 10 ꓝꓲꓸ ꓠꓯꓸꓼ ꓗꓪ ꓡꓳꓸ ꓠꓬ ꓕꓯ ꓥꓪ ꓠꓴꓽ ꓜꓶꓻ ꓠꓬ 70 ꓘꓳꓼ꓾ ꓥ ꓠꓬ 80 ꓘꓳꓼ꓾ ꓕꓱ ꓟ ꓓꓯꓽ ꓢ ꓠꓯ ꓟꓽ ꓓ ꓪ꓿ ꓟꓲ ꓠꓯ ꓗꓪ ꓣꓳ ꓑꓵꓺ ꓙꓵꓹ ꓟꓲ ꓠꓯ ꓗꓪ ꓗꓹ ꓡ ꓓꓴ ꓟ ꓥ ꓧꓪꓽ ꓒꓴ ꓟꓵꓽ ꓙꓳ ꓠꓲ ꓕꓯ ꓟꓵꓽ ꓗꓹ ꓡ ꓢꓲ ꓪꓰ ꓙ ꓓꓰꓽ ꓢꓲ ꓠꓲ ꓪꓰ ꓙ ꓪ ꓟ ꓠꓬ ꓦ ꓐ ꓢ ꓟ ꓪ ꓢꓴ ꓪ ꓬꓲ ꓘꓳꓽ ꓪ ꓢꓴ ꓪ ꓙꓳˍ ꓟ ꓡꓰ ꓐꓰ ꓠꓬꓲꓸ ꓟꓲ ꓟꓴꓽ ꓗꓪ ꓪꓴ-ꓢ ꓗꓪ ꓙꓳ ꓠꓲ ꓣꓳ ꓔꓯ ꓟꓲ ꓗꓹ ꓡ ꓝꓲ ꓢꓲ ꓟꓲ ꓠꓯ ꓗꓪ ꓗꓹ ꓡ ꓝꓲˍ ꓟ ꓠꓬ ꓣꓳ ꓪꓰ ꓙ ꓟ ꓠꓽ ꓠꓲ 70 ꓘꓳꓼ ꓥ ꓠꓬ 80 ꓘꓳꓼ ꓖ ꓡꓯ ꓖ ꓙꓵˍ ꓓꓰꓽ ꓔꓲ ꓪꓰ ꓙ ꓟ ꓪꓴꓸ ꓡꓯꓼ ꓔꓲ ꓖꓶ ꓠꓸ ꓐꓷ ꓙꓳ꓿ ꓖꓳ ꓗꓪ ꓙꓳ ꓠꓬ ꓪꓰ ꓙ ꓟ ꓖꓳ ꓕꓯ ꓠꓬ ꓠꓴ ꓡꓽ ꓖꓰ ꓠꓲꓹ ꓟꓽ ꓫꓵ ꓖꓶ ꓡꓽ ꓠ ꓔ ꓥꓳ꓿ ꓬꓲꓼ ꓙꓰ ꓠꓲꓹ ꓟꓽ ꓫꓵ ꓖꓶ ꓦꓲ ꓘꓴꓻ ꓬꓲꓼ ꓙꓰ ꓠ ꓗꓹ ꓥꓳ ꓐꓯˍ ꓟ ꓬꓲ ꓟꓸ ꓟꓲꓽ ꓟ ꓕꓱ ꓡꓱ ꓙꓳ ꓥ꓿ ꓖꓳ ꓡꓱ ꓥ ꓟ ꓑꓶꓸ ꓓꓴ ꓟꓲꓸ ꓙꓬ ꓑꓵ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶꓽ ꓠꓬ ꓕꓱ ꓡꓱ ꓥ ꓪ꓿ ꓡꓴꓽ ꓘꓹ 5 ꓕꓱ 36 39 ꓝꓲꓸ ꓠꓯꓸꓼ ꓗꓪ ꓬꓰ-ꓢꓴ ꓡꓰ ꓔꓯ ꓥꓳꓽ ꓕꓲ ꓟ ꓐꓯ ꓖꓶ ꓡ ꓥ꓿ ꓧꓪꓽ ꓙꓲ ꓡꓵꓸ ꓫꓵꓼ ꓗꓪ ꓠꓬ ꓛꓱꓼ ꓡꓱꓼ ꓙꓵꓻ ꓬꓲ ꓫꓵꓼ ꓧꓳꓽ ꓠ ꓗꓹ ꓡꓳ꓿ ꓧꓪꓽ ꓙꓲ ꓡꓵꓸ ꓬꓲ ꓐꓲꓽ ꓗꓪ ꓠꓬ ꓛꓱꓼ ꓡꓱꓼ ꓙꓵꓻ ꓬꓲ ꓐꓲꓽ ꓧꓳꓽ ꓠ ꓗꓹ ꓡꓳ ꓐꓰ ꓟꓸ ꓔ ꓡꓳ꓿ ꓮꓽ ꓟ ꓧꓳꓽ ꓖꓴ ꓗꓪ ꓮꓽ ꓟ ꓬꓲ ꓜꓲ ꓧꓳꓽ ꓐꓰ ꓕꓱ ꓡꓱ ꓐꓯˍ ꓥ꓿ ꓠꓬꓲꓸ ꓟꓲ ꓧꓪꓽ ꓙꓲ ꓡꓵꓸ ꓬꓲ ꓐꓲꓽ ꓐꓯˍ ꓟ ꓠꓬ ꓬꓰ-ꓢꓴ ꓔꓯ ꓟꓽ ꓘꓳ ꓣꓴ ꓟꓶˍ ꓕꓯ ꓖꓳ ꓓꓱ ꓟꓽ ꓔꓲꓹ ꓔ ꓕꓯ ꓟꓽ ꓖꓳ ꓓꓱ ꓞꓳ ꓙꓳ ꓚꓱꓹ ꓕꓱ ꓟ ꓠꓬ ꓧꓪꓽ ꓙꓲ ꓡꓵꓸ ꓖꓳ ꓓꓱ ꓟ ꓠꓬ ꓧꓪꓽ ꓙꓲ ꓡꓵꓸ ꓐꓲꓽ ꓟ ꓥ ꓪ꓿ ꓖꓳ ꓟ ꓠꓬ ꓠꓲꓹ ꓟ ꓩꓴˍ ꓟ ꓟꓲ ꓖꓳ ꓗꓪ ꓙꓳˍ ꓥꓳ꓾ ꓗꓶꓸˍ ꓟ ꓖꓳˍ ꓟ ꓟꓲ ꓖꓳ ꓗꓪ ꓙꓳˍ ꓥꓳ꓾ ꓒꓳꓹ ꓔꓳꓸ ꓡꓯꓽ ꓘꓳˍ ꓟ ꓐꓰ ꓟꓽ ꓒꓵꓽ ꓟꓽ ꓚˍ ꓟ ꓐꓰ ꓟꓽ ꓖꓽ ꓖꓶˍ ꓟ ꓐꓰ ꓠꓲꓹ ꓟ ꓦꓶˍ ꓟ ꓙꓵꓽˍ ꓟꓲ ꓧꓪꓽ ꓙꓲ ꓡꓵꓸ ꓐꓲꓽ ꓕꓱ ꓟ ꓠꓯꓸꓼ ꓗꓪ ꓙꓳˍ ꓥꓳ꓿ ꓖꓳ ꓟ ꓠꓬ ꓛꓱꓼ ꓡꓱꓼ ꓙꓵꓻ ꓬꓲ ꓡꓵ ꓐꓯˍ ꓟ ꓠꓽ ꓠꓲ ꓬꓲ ꓡꓵ ꓐꓯˍ ꓟ ꓠꓬ ꓬꓲꓼ ꓡ ꓟ ꓐꓯ ꓘꓶꓽ ꓔꓯ ꓐꓯ ꓫꓵꓽ ꓥ꓿ ꓬꓲꓼ ꓡ ꓟꓯꓹ ꓡ ꓪꓴꓸ ꓡ ꓟ ꓛꓱꓼ ꓡꓱꓼ ꓙꓵꓻ ꓬꓲ ꓡꓵ ꓟ ꓠꓽ ꓮꓽ ꓘꓶꓸ ꓣꓱꓽ ꓥ ꓙꓵꓻ ꓒꓶꓽˍ ꓡꓰ ꓐꓰ ꓣꓱꓽ ꓥ ꓙꓳ꓿ ꓖꓳ ꓡꓱ ꓥ ꓟꓲ ꓬꓲ ꓫꓵꓼ ꓕꓱ ꓟ ꓠꓬ ꓟꓽ ꓣꓱꓽ ꓡ ꓙꓳ꓿ ꓕꓱ ꓡꓱ ꓗꓹ ꓠꓬꓲ ꓠꓬꓲꓸ ꓟꓲ ꓧꓪꓽ ꓙꓲ ꓡꓵꓸ ꓬꓲ ꓫꓵꓼ ꓫꓬꓹ ꓟꓶ ꓡꓰ ꓢꓴ ꓕꓱ ꓟ ꓠꓽ ꓠꓲ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓟꓶ ꓡꓰ ꓢꓴ ꓢꓳ ꓑ ꓢꓳ ꓠꓯꓼ ꓗꓪ ꓐꓯ ꓗꓷ ꓟ ꓐꓰ ꓕꓲ ꓡꓰ ꓢ ꓣꓳ ꓕꓱ ꓟ ꓠꓬ ꓧꓪꓽ ꓙꓲ ꓡꓱꓸ ꓫꓵꓽ ꓥꓳ꓿ ꓧꓪꓽ ꓙꓲ ꓡꓱꓸ ꓫꓵꓽ ꓮꓽ ꓘꓶꓸ ꓢꓲꓽ ꓫꓬ ꓟ ꓬꓲ ꓫꓵꓽ ꓮ ꓕꓯ ꓠꓬ ꓮ ꓡꓲ ꓥ ꓟꓲ ꓛꓱꓼ ꓡꓱꓼ ꓙꓲ ꓟ ꓬꓲ ꓫꓵꓽ ꓟ ꓗꓷ ꓠꓽ ꓔ ꓥꓳ꓿ ꓛꓱꓼ ꓡꓱꓼ ꓙꓲ ꓬꓲ ꓫꓵꓽ ꓠꓬ ꓮ ꓠꓬ ꓓꓳꓽ ꓡꓰ ꓠꓲ ꓟꓽ ꓣꓲꓽ ꓡ ꓟꓽ ꓟꓯꓻ ꓡ ꓟꓽ ꓪꓴꓸ ꓡ ꓔꓲ ꓢꓲꓽ ꓢꓲꓽ ꓗꓹ ꓟ ꓥ ꓪ꓿ ꓠꓬꓲꓸ ꓟꓲ ꓗꓳꓸ ꓡ ꓟ 2012 ꓘꓳꓼ ꓠꓯꓸꓼ ꓗꓪ ꓧꓪꓽ ꓙꓲ ꓡꓱꓸ ꓣꓳꓽ ꓗꓳ ꓓꓱꓽ ꓕꓱ ꓟ ꓠꓯꓸꓼ ꓗꓪ ꓗꓶ ꓔ ꓟ ꓮꓸ ꓫꓵ ꓗꓶ ꓔ ꓥ꓿ ꓬꓲ ꓐꓲꓽ ꓟ ꓮꓸ ꓫꓵ ꓗꓶ ꓔ ꓡ꓿ ꓛꓳꓽ ꓒꓯꓹ ꓔꓯ ꓠꓲꓹ ꓟ ꓦꓶ ꓖꓴ ꓠꓲꓹ ꓟ ꓫꓸ ꓖꓴ ꓮ ꓬꓲꓻ ꓖꓴ ꓓꓵꓽ ꓣꓳ ꓟ ꓠꓬꓲ ꓓꓰ ꓢꓯꓼ ꓫꓵꓽ ꓮ ꓠꓬꓲ ꓓꓰ ꓜꓽ ꓘꓹ ꓫꓵꓽ ꓮ ꓔꓳꓸ ꓫꓵꓽ ꓥ ꓐꓯ ꓠꓴ ꓟ ꓠꓲꓹ ꓟ ꓗꓹ ꓟ ꓛꓵꓽ ꓟ ꓮ ꓟꓬ ꓫꓵꓽ ꓠꓴ ꓠꓯꓸꓼ ꓗꓪ ꓗꓶ ꓔ ꓡ꓿ ꓳꓸ ꓟ ꓬꓲ ꓐꓲꓽ ꓟ ꓥꓳ꓿ ꓛꓱꓼ ꓡꓱꓼ ꓙꓲ ꓐꓲꓽ ꓟ ꓠꓬ ꓖꓳ ꓡꓱ ꓗꓹ ꓬꓲ ꓮ ꓬꓲ ꓖꓳ ꓟ ꓔꓯ ꓕꓲ ꓞꓲꓼ ꓖꓶ ꓖꓼ ꓖꓶ ꓠꓲꓹ ꓟ ꓫꓵ ꓐꓯ ꓠꓴ ꓟ ꓕꓱ ꓡꓱ ꓠꓲꓹ ꓟ ꓠꓯꓸꓼ ꓗꓪ ꓗꓶ ꓔ ꓫꓵꓽ ꓮꓸ ꓫꓵ ꓙꓳˍ ꓡ꓿ ꓕꓱ ꓡꓱ ꓫꓵꓽ ꓙꓵꓽ ꓠꓬ ꓘꓳꓼ ꓬꓲ ꓡꓵ ꓥ ꓟꓲ ꓡꓳꓹ ꓬꓰ ꓔꓬ ꓡꓳ꓿ ꓬꓲ ꓫꓵꓽ ꓥ ꓟꓲ ꓛꓲ ꓡ ꓔꓬ ꓡꓳ꓿ ꓠꓬꓲꓸ ꓟꓲ ꓬꓲ ꓡꓵ ꓟ ꓠꓽ ꓠꓲ ꓟꓲ ꓓꓳ ꓩꓴ ꓧꓪꓽ ꓙꓲ ꓡꓱꓸ ꓡꓱ ꓬꓲ ꓡꓵ ꓗꓪ ꓠꓬ ꓬꓲ ꓡꓵ ꓗꓷ ꓬꓲ ꓫꓵꓽ ꓗꓪ ꓗꓷ ꓠꓹ ꓔ ꓟ ꓬꓲ ꓡꓵ ꓟ ꓔꓯ ꓬꓲ ꓡꓵ ꓟ ꓗꓪ ꓙꓳ ꓟꓲ ꓔꓯ ꓡ ꓢꓲ ꓧꓪꓽ ꓙꓲ ꓡꓱꓸ ꓫꓵꓽ ꓟ ꓗꓪ ꓕꓽ ꓗꓷ ꓙꓳ ꓗꓷ ꓥꓳ ꓐꓯ ꓠꓬ ꓧꓪꓽ ꓙꓲ ꓡꓱꓸ ꓕꓱ ꓟ ꓐꓶꓽ ꓡꓰ ꓥ꓿ ꓮ ꓠꓯ ꓧꓪꓽ ꓙꓲ ꓡꓱꓸ ꓐꓶꓽ ꓡꓰ ꓐꓯ ꓓꓴ ꓟ ꓠꓬ ꓥꓪ ꓠꓴꓽ ꓜꓶꓻ ꓦꓬꓼ ꓠꓬꓲ ꓗꓪ ꓮꓽ ꓘꓶꓸ ꓔꓳꓹ ꓜꓳꓽ ꓥ꓿ ꓪꓴ-ꓢ ꓦ ꓠꓽ ꓦ ꓡꓱ ꓗꓳ ꓓꓱ ꓔꓲꓹ ꓠꓽ ꓔꓲꓹ ꓔ ꓪ꓿ ꓖꓳ ꓡꓱ ꓥ ꓟꓲ ꓗꓳ ꓗꓳ ꓢꓲ ꓒꓯꓹ ꓒꓯꓹ ꓢꓲ ꓟ ꓮꓽ ꓘꓶꓸ ꓟꓲꓽ ꓙꓲ ꓥ꓿ ꓪꓴ-ꓢ ꓟꓽ ꓠꓲꓹ ꓒꓴˍ ꓟ ꓝꓴꓲ ꓮꓽ ꓘꓶꓸ ꓬꓰ ꓥ꓿ ꓖꓳ ꓕꓲ ꓜꓳꓽ ꓟ ꓡꓳꓸ ꓠꓬ ꓕꓯ 30 ꓘꓳꓼ ꓛꓲ ꓢꓯꓸ ꓔꓬ ꓐ ꓡ ꓢꓴ ꓮꓽ ꓘꓶꓸ ꓟꓽ ꓙꓳ꓿ ꓮꓽ ꓙꓵ ꓡꓱꓸꓼ ꓖꓳ ꓡꓱ ꓖꓪ ꓧꓪꓽ ꓙꓲ ꓡꓱꓸ ꓟ ꓐꓶꓽ ꓡ ꓢꓲ ꓠꓲ ꓖꓳ ꓡꓱ ꓙꓳ ꓫꓵꓻ ꓥ ꓐꓯˍ ꓟ ꓬꓲ ꓟꓸ ꓟꓲꓽ ꓥ꓿ ꓜꓶꓻ ꓓꓴ ꓡꓰ ꓥ ꓐꓯˍ ꓟ ꓬꓲ ꓟꓸ ꓟꓲꓽ ꓥ꓿ ꓬꓲ ꓟꓸ ꓟꓲꓽ ꓟꓲ ꓥ ꓡꓳ꓿ ꓬꓲ-ꓩꓴ-ꓢꓳ 4 ꓕꓱ 29 ꓝꓲ ꓗꓪ ꓡꓳꓸ ꓠꓬ ꓕꓯ ꓠꓴ ꓪꓽ ꓟꓷꓽ ꓠꓷꓹ ꓗꓪ ꓐꓰ ꓟꓽ ꓫꓬꓻ ꓟ ꓥꓳꓽ ꓮꓸ ꓫꓵˍ ꓟꓲ ꓕꓽ ꓓꓳ ꓡ ꓝꓲ ꓑ ꓙꓽ ꓢꓴ ꓐꓱ ꓶ ꓣꓱꓽ ꓛꓰ ꓙꓳˍ ꓟ ꓠꓲꓹ ꓟ ꓠꓯꓸꓼ ꓗꓪ ꓪꓴꓽ ꓡ ꓟꓴ ꓡ ꓟ ꓗꓹ ꓛꓲ ꓠꓲꓹ ꓢ ꓡꓰˍ ꓟ ꓐꓯ ꓘꓶꓽ ꓐꓯ ꓓꓳ ꓡ ꓝꓲ ꓐꓰ ꓬꓲ-ꓩꓴ-ꓢꓳ 4 ꓕꓱ 29 ꓝꓲꓸ ꓗꓪ ꓒꓳ-ꓡꓳ ꓡꓰ ꓬꓲ-ꓩꓴ-ꓢꓳ ꓘꓴ ꓜꓲ ꓞꓳ ꓔꓯ ꓐꓯ ꓖꓶˍ꓿ ꓠꓬꓲꓸ ꓟꓲ ꓧꓪꓽ ꓙꓲ ꓡꓱꓸ ꓬꓲ ꓫꓵꓽ ꓣꓳꓽ ꓗꓳ ꓓꓱꓽ ꓗꓪ ꓐꓰ ꓓꓳ ꓡ ꓠ ꓗꓹ ꓟ ꓠꓬ ꓢꓴ ꓐꓱ ꓶ ꓛꓵˍ ꓟ ꓟꓲꓽˍ ꓟ ꓙꓲ ꓖꓴ ꓙꓳˍ ꓟ ꓕꓱ ꓡꓱ ꓫꓵꓽ ꓓꓰꓽ ꓮ ꓟꓶ 2019 ꓘꓳꓼ ꓗꓪ ꓚꓳꓸ ꓠꓬ ꓖꓳ ꓡꓱ ꓫꓵꓽ ꓬꓲ ꓫꓵꓽ ꓪꓴ-ꓢ ꓕꓳ ꓶ ꓗꓪ ꓪꓳꓼˍ ꓟ ꓮꓽ ꓙꓵ ꓠꓬ ꓛꓱꓼ ꓡꓱꓼ ꓙꓲ ꓬꓲ ꓫꓵꓽ ꓟ ꓥꓳ꓿ ꓪꓴ-ꓢ ꓕꓳ ꓶ ꓔꓯ ꓔꓳꓹˍ ꓟ ꓮꓽ ꓙꓵ ꓠꓬ ꓕꓱ ꓡꓱ ꓙꓵꓻ ꓬꓲ ꓐꓲꓽ ꓟ ꓥꓳ ꓡꓯ ꓥ꓿ ꓬꓲ ꓐꓲꓽ ꓟ ꓮꓽ ꓙꓵ ꓗꓪ ꓓꓳ ꓩꓴ ꓟꓲ ꓓꓳ ꓩꓴ ꓢꓲ ꓠꓲ ꓮ ꓡꓲ ꓥ ꓟꓲ ꓥꓪ ꓖꓳ ꓓꓱ ꓕꓱ ꓟ ꓗꓪ ꓐꓰ ꓓꓳ ꓡ ꓟ ꓐꓰ ꓓꓵꓽ ꓙ ꓚꓱꓹ ꓮꓽ ꓙꓵ ꓟ ꓠꓬꓲ ꓪꓴ-ꓢ ꓧꓳꓽˍ ꓟ ꓠꓯꓸꓼ ꓗꓪ ꓓꓳ ꓡ ꓝꓲ ꓥꓳ ꓐꓯ ꓠꓴ ꓟ ꓣꓳ ꓥ ꓟꓲ ꓕꓱ ꓡꓱ ꓓꓵꓽ ꓙ ꓢꓲ ꓠꓲ ꓥꓪ ꓚꓲ ꓛꓬ ꓢꓯꓼ ꓗꓪ ꓐꓰ ꓓꓳ ꓡ ꓟꓽ ꓐ ꓡ꓿ ꓐꓹ ꓐ ꓪꓴ-ꓢ ꓠꓴ ꓢꓲꓽ ꓫꓬ ꓟ ꓥꓪ ꓠꓴꓽ ꓔꓯ ꓬꓰ ꓙ ꓡ ꓢꓲ ꓠꓲ ꓠꓬꓲꓸ ꓟꓲ ꓕꓱ ꓡꓱ ꓙꓲ ꓫꓵꓽ ꓧꓳꓽ ꓐ ꓡ ꓠꓹ ꓟ 2010 ꓘꓳꓼ ꓘꓳꓼ ꓠꓯꓸꓼ ꓗꓪ ꓥꓪ ꓠꓴꓽ ꓔꓯ ꓢꓯꓼ ꓪꓽ ꓓꓽ ꓟ ꓠꓴ ꓠꓲꓹ ꓧꓳꓽ ꓖꓶ ꓡꓯ ꓐꓯ ꓠꓴ ꓟ ꓬꓲ ꓪꓴꓸ ꓕꓲ ꓘꓶꓽ ꓠꓬ ꓕꓲ ꓗꓪ ꓥ꓿ ꓟꓲꓸ ꓙꓬ ꓑꓵ ꓐꓯˍ ꓟ ꓗꓪ ꓐꓰ ꓡꓳ ꓠꓬ ꓕꓯ ꓡꓴꓽ ꓘꓹ 9 ꓕꓱ 62 ꓝꓲ ꓠꓯꓸꓼ ꓗꓪ ꓬꓰ-ꓢꓴ ꓡꓰ ꓔꓯ ꓥꓳꓽ ꓕꓲ ꓟ ꓔ ꓥ꓿ ꓢꓲ ꓖꓴ ꓣꓳ ꓔ ꓢꓲ ꓔꓲ ꓒꓳꓹ ꓡꓳꓸ ꓢꓴ ꓠꓬ ꓪꓴ-ꓢ ꓗꓴꓷꓼ ꓗꓪ ꓣꓱꓽ ꓟ ꓬꓯꓼ ꓐꓰ ꓐꓳ ꓔ ꓡꓳ꓿ ꓔꓬ ꓟ ꓒꓵꓽ ꓣꓱꓽ ꓟ ꓬꓯꓼ꓿ ꓢꓲ ꓖꓴ ꓐꓯˍ ꓟ ꓠꓬ ꓮ ꓟꓶ ꓞꓳ ꓡꓯꓸ ꓪꓽ ꓡꓯꓸ ꓠꓬ ꓮꓽ ꓘꓶꓹ ꓟꓲ ꓡꓰ ꓖꓴ ꓪ꓿ ꓖꓳ ꓡꓱ ꓥ ꓟꓲ ꓞꓳ ꓟꓴꓽ ꓞꓳ ꓔꓲ ꓠꓬ ꓢꓷꓸ ꓢꓲ ꓥ꓿ ꓮꓸ ꓠꓬꓲꓽ ꓟ ꓟꓲꓸ ꓕꓯ ꓖꓴ ꓔꓬ ꓢꓲ ꓠꓲ ꓕꓱ ꓗꓪ ꓡꓽ ꓘꓶꓽ ꓟ ꓔꓯ ꓞꓳꓹ ꓓꓴ ꓟ ꓖꓳ ꓖꓳ ꓗꓹ ꓟ ꓢꓲ ꓖꓴ ꓟ ꓔꓯ ꓜꓱꓽ ꓔ ꓟ ꓦ ꓟꓲ ꓜꓽ ꓟꓶ ꓠꓬꓲꓽ ꓗꓪ ꓙꓰ ꓔꓬ ꓟ ꓔꓯ ꓐꓯ ꓫꓵꓽ ꓥ꓿ ꓦ ꓟꓲ ꓜꓽ ꓟꓶ ꓠꓬꓲꓽ ꓕꓱ ꓟ ꓠꓯꓸꓼ ꓗꓪ ꓙꓰ ꓔꓬ ꓥ ꓟꓲ ꓮꓸ ꓠꓬꓲꓽ ꓟ ꓠꓽ ꓡꓯꓼ ꓫꓵ ꓙꓰ ꓣꓳ ꓠꓽ ꓗꓪ ꓗꓸ ꓠꓯꓸ ꓢꓲ ꓗꓪ ꓒꓳꓹ ꓠꓬꓲ ꓕꓽ ꓠꓲ ꓦ ꓟꓲ ꓜꓽ ꓠꓬꓲꓽ ꓟ ꓜꓽ ꓔꓶ ꓟꓽ ꓠ ꓙꓲ ꓖꓴ ꓟꓽ ꓙꓳ꓿ ꓬꓲ ꓑꓵꓺ ꓤ ꓬꓲ ꓑꓵꓺ ꓬꓲ ꓘꓴꓽ ꓤ ꓬꓲ ꓘꓴꓽ ꓗꓷ ꓡꓰ ꓥ ꓐꓯˍ ꓟ ꓬꓲ ꓟꓸ ꓟꓲ ꓥ ꓪ꓿ ꓬꓲꓼ ꓤ ꓠꓬꓲ ꓤ ꓐꓴ ꓠꓬꓲꓸ ꓟꓲ ꓣꓳ ꓠꓬ ꓟꓲꓸ ꓙꓬ ꓙꓰˍ ꓟ ꓠꓬ ꓮꓸ ꓫꓵ ꓔꓯ ꓙꓰˍ꓿ ꓮꓽ ꓢꓳ ꓬꓲ ꓪꓴꓸ ꓕꓲ ꓘꓶꓽ ꓗꓪ ꓐꓯˍ ꓟ ꓡꓰ ꓐꓰ ꓬꓰ-ꓢꓴ ꓗꓸ ꓠꓯꓸ ꓖꓼ ꓕꓯ ꓡꓯꓼ ꓐꓳ ꓔꓶꓸ ꓓꓴ ꓑꓱꓸ ꓢꓲ ꓖꓼ ꓠꓽ ꓔ꓿ ꓮꓸ ꓠꓬꓲꓽ ꓟ ꓠꓬ ꓬꓰ-ꓢꓴ ꓥꓳ꓿ ꓬꓰ-ꓢꓴ ꓠꓬ ꓣꓳ ꓛꓬꓻ ꓒꓵꓽ ꓟꓯꓻ ꓙ ꓢꓴ꓾ ꓣꓳ ꓫꓵꓹ ꓛꓲ ꓫꓵꓻ ꓙ ꓢꓴ꓾ ꓣꓳ ꓝꓴꓲ ꓮꓽ ꓙꓵ ꓟꓯꓻ ꓙ ꓢꓴ꓿ ꓮꓸ ꓠꓬꓲꓽ ꓕꓱ ꓟ ꓠꓬ ꓬꓰ-ꓢꓴ꓿ ꓬꓰ-ꓢꓴ ꓗꓸ ꓠꓯꓸ ꓖꓼ ꓕꓯ ꓠꓬ ꓬꓲ ꓡꓽ ꓘꓶꓽ ꓞꓳꓹ ꓓꓴ ꓟ ꓢꓲꓹ ꓖꓴꓽ ꓟ ꓣꓱꓽ ꓔ ꓕꓯ ꓠꓬ ꓟꓸ ꓡꓰ ꓟꓲ ꓟꓸ ꓡꓰ ꓟꓲ ꓒꓳꓹ ꓠꓬ ꓥꓳ ꓐꓯ ꓠꓬ ꓬꓰ-ꓢꓴ ꓗꓸ ꓠꓯꓸ ꓖꓼ ꓟꓽ ꓒꓬꓱꓼ ꓡ ꓐꓯˍ ꓟ ꓬꓲ ꓟꓸ ꓟꓲꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓐꓴ ꓠꓬ ꓬꓰ-ꓢꓴ ꓔꓯ ꓟꓬ ꓔꓱꓹ ꓡꓳꓸ ꓔ ꓢꓲ ꓖꓼ ꓙꓰ ꓠꓹ ꓟ ꓮꓽ ꓘꓶꓸ ꓣꓳ ꓚꓲ ꓥ꓿ ꓬꓰ-ꓢꓴ ꓬꓲ ꓛꓲ ꓟ ꓠꓬ ꓢꓲꓽ ꓫꓬ ꓟ ꓦ ꓣꓳ ꓠꓯꓸꓼ ꓗꓪ ꓝꓲ ꓩꓴ ꓡ ꓓꓴ ꓟ ꓥꓳ꓿ ꓬꓳ-ꓦ ꓕꓳ ꓶ 16 ꓕꓱ 8 ꓝꓲ ꓠꓯꓸꓼ ꓗꓪ ꓡꓳꓸ ꓠꓬ ꓕꓯ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓴ ꓟꓸ ꓖꓶ ꓢꓲ ꓟꓲ ꓠꓯ ꓡ ꓞꓳ ꓔꓯ ꓟꓸ ꓧꓪꓸ ꓛꓲ ꓡ ꓝꓲˍ ꓥꓳ ꓐꓰ ꓐꓳ ꓔ ꓡꓳ꓿ ꓢꓲꓽ ꓫꓬ ꓟ ꓡꓰ ꓕꓱ ꓡꓱ ꓬꓰ ꓟ ꓕꓱ ꓡꓱ ꓬꓰ ꓟ ꓐꓯˍ ꓟ ꓣꓳ ꓔꓯ ꓧꓳꓽ ꓙ ꓟꓸ ꓙ ꓢꓲ ꓠꓬ ꓔꓯ ꓗꓪ ꓠꓬ ꓑꓶꓸ ꓫꓴꓸ ꓠ ꓘꓰꓽ ꓙꓳˍ ꓐꓷ ꓥ꓾ ꓠꓴ ꓡꓽ ꓘꓶꓽ ꓟ ꓗ ꓑꓳꓸ ꓛꓲꓽ ꓐꓯ ꓠꓬ ꓛꓲꓽ ꓛꓲ꓾ ꓔꓯ ꓗꓪ ꓠꓽ ꓠꓲ ꓘꓴꓽ ꓘꓴꓽ ꓔ ꓐꓷ ꓥ꓾ ꓮ ꓔꓯ ꓬꓲ ꓔ ꓐꓷ ꓗꓴꓸ ꓚꓴꓸ ꓑꓳꓸ ꓮꓽ ꓔꓯ ꓠꓬꓲꓸ ꓐꓯ ꓠꓬ ꓪꓴꓸ ꓕꓽ ꓢꓲ ꓠꓲ ꓙꓳˍ ꓟꓲ ꓠꓯ ꓟ ꓔꓯ ꓟꓽ ꓕꓲ ꓡꓰ ꓢꓲꓽ ꓫꓬ ꓟ ꓠꓯ ꓣꓳ ꓔꓯ ꓬꓲ ꓚꓱꓹ ꓟꓳꓸ ꓶ ꓢꓴ ꓕꓱ ꓡꓱ ꓥ ꓕꓱ ꓡꓱ ꓥ ꓕꓲ ꓘꓪ ꓕꓱ ꓡꓱ ꓥ ꓡꓯꓼ ꓶꓸ ꓚꓳ ꓡꓯꓽ ꓘꓳ ꓚꓳ ꓖꓳ ꓡꓱ ꓙꓰ ꓐꓯ ꓠꓴ ꓟ ꓣꓳ ꓔꓯ ꓚꓱꓹ ꓟꓳꓸ ꓖꓶ ꓢꓲ ꓠꓬ ꓪꓴ-ꓢ ꓬꓲ ꓦ ꓥ ꓐꓰ ꓬꓳ-ꓦ 16 ꓕꓱ 8 ꓝꓲ ꓠꓯꓸꓼ ꓗꓪ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓡꓯꓼ ꓟꓲ ꓕꓽ ꓒꓳꓹ ꓟꓲꓸ ꓕꓯ ꓡꓰ ꓒꓳꓹ ꓗꓸ ꓠꓯꓸ ꓢꓲ ꓡꓯꓼ ꓟꓲ ꓣꓳ ꓗꓳꓸ ꓡ ꓟ 2018 ꓘꓳꓼ ꓠꓯꓸꓼ ꓗꓪ ꓡꓯꓼ ꓟꓲ ꓠꓬ ꓫꓵꓽ ꓒꓳꓹ ꓗꓷ ꓡ꓿ ꓣꓳ ꓓꓵꓽ ꓙ ꓠꓬꓲ ꓪꓴ-ꓢ ꓕꓳ ꓶ ꓗꓪ ꓟꓽ ꓪꓽˍ ꓟ ꓣꓳ ꓠꓯꓸꓼ ꓗꓪ ꓐꓰ ꓓꓳ ꓡ ꓟ ꓡꓯꓼ ꓟꓲ ꓒꓳꓹ ꓔꓬ ꓫꓵꓽ ꓥ ꓡꓯ꓿ ꓣꓳ ꓟꓲꓸ ꓕꓯꓽ ꓢꓲ ꓪꓴ-ꓢ ꓕꓳ ꓶ ꓗꓪ ꓙꓳˍ ꓟ ꓡꓳ ꓚ ꓚ ꓢꓲ ꓠꓲ ꓫꓱꓽ ꓙꓰ ꓠꓹ ꓟ ꓐꓱ ꓬꓰ-ꓢꓴ ꓕꓳ ꓪꓽ ꓙꓳˍ ꓥꓳ ꓡꓯ꓿ ꓬꓰ-ꓢꓴ ꓛꓲ ꓓꓴ ꓚ ꓠꓹ ꓟ ꓕꓳ ꓪꓽ ꓙꓳˍ ꓥꓳ ꓡꓯ꓿ ꓖꓳ ꓡꓱ ꓥ ꓟꓲ ꓡꓯꓼ ꓟꓲ ꓒꓳꓹ ꓔꓬ ꓠꓬ ꓧꓪꓽ ꓠꓲꓹ ꓡꓶꓽ ꓟꓲꓽ ꓠꓲꓹ ꓟ ꓦꓶꓽˍ ꓟ ꓠꓲꓹ ꓢꓲꓽ ꓠꓲꓹ ꓝꓲˍ ꓟ ꓟꓽ ꓖꓽ ꓖꓶˍ ꓟ ꓬꓲ ꓫꓵꓹ ꓙꓰ ꓣꓳ ꓠꓯꓸꓼ ꓗꓪ ꓕꓱ ꓡꓱ ꓐꓰ ꓓꓳ ꓕꓽ ꓥꓳ ꓐꓯ ꓳꓸ ꓟꓽ ꓠꓲꓹ ꓢꓲꓹ ꓖꓴꓽ ꓣꓳ ꓔꓯ ꓟꓸ ꓡꓯꓼ ꓟꓲ ꓢꓲ ꓒꓳꓹ ꓔꓬ ꓟ ꓬꓲ ꓟꓸ ꓟꓲꓽ ꓟ ꓖꓳ ꓗꓪ ꓙꓳ ꓥ꓿ ꓠꓬꓲꓸ ꓟꓲꓽ ꓗꓳꓸ ꓡ ꓟ ꓕꓲ ꓘꓳꓼ ꓗꓪ ꓮ ꓟꓬ ꓧꓪꓸ ꓒꓳꓹ ꓗꓷ ꓪ꓾ ꓮ ꓟꓬ ꓫꓵꓽ ꓔꓯ ꓒꓳꓹ ꓦ ꓡ꓿ ꓕꓱ ꓟ ꓣꓳ ꓓꓵꓽ ꓙ ꓠꓬꓲ ꓮ ꓟꓲ ꓕꓯ ꓠꓽ ꓟꓲ ꓕꓯ ꓕꓲ ꓘꓳꓼ ꓠꓽ ꓠꓬ ꓡꓲ ꓥ ꓟꓲ ꓥꓪ ꓠꓬ ꓕꓲ ꓟꓬ ꓫꓵꓽ ꓟ ꓟꓽ ꓒꓳꓹ ꓪ꓿ ꓢꓲ ꓒꓽꓳ ꓠꓴ ꓠꓹ ꓟ ꓡꓰ ꓐꓰ ꓔꓲ ꓠꓲ ꓥꓪ ꓠꓽ ꓠꓬ ꓡꓲ ꓥ ꓟꓲ ꓠꓴ ꓛꓲ ꓓꓴ ꓗꓪ ꓖꓼ ꓢꓲ ꓠꓲ ꓟꓲꓸ ꓕꓯ ꓡꓰ ꓒꓳꓹ ꓓꓴ ꓥꓳ꓿ ꓟ-ꓕꓲ 25 ꓕꓱ 15 ꓝꓲꓸ ꓗꓪ ꓡꓳꓸ ꓠꓬ ꓕꓯ ꓬꓲ ꓪꓽ ꓕꓲ ꓣꓳ ꓡꓰ ꓕꓲ ꓣꓳ ꓬꓰ ꓐꓽ ꓡ ꓟ ꓔꓯ ꓚꓳ ꓢꓲ ꓕꓽ ꓡꓰ ꓔꓷꓹ ꓐꓱ ꓖꓶˍ ꓥ ꓕꓲ ꓐꓯ ꓥ꓿ ꓕꓽ ꓡꓰ ꓔꓷꓹ ꓐꓯˍ ꓟ ꓠꓬ ꓟꓲ ꓐꓬꓱꓽ ꓘꓶꓽ ꓖꓶˍ ꓥ꓿ ꓠꓬꓲꓸ ꓟꓲ ꓣꓳ ꓔꓯ ꓥ ꓟꓲ ꓟꓲ ꓐꓬꓱꓽ ꓘꓶꓽ ꓖꓶ ꓔ꓿ ꓞꓳ ꓟꓳꓽ ꓤ ꓠꓱ ꓮ ꓡꓲ ꓕꓲ ꓣꓳ ꓔꓯ ꓥ ꓟꓲ ꓟꓲ ꓐꓬꓱꓽ ꓘꓶꓽ ꓖꓶ ꓔ ꓥ꓿ ꓕꓲ ꓫꓵꓽ ꓡꓰ ꓕꓲ ꓫꓵꓽ ꓣꓳ ꓖꓶ ꓢꓷꓸ ꓖꓴ ꓟꓽ ꓓ꓿ ꓟꓴꓽ ꓖꓪꓽ ꓖꓪ ꓠꓹ ꓟ ꓟꓲꓽ ꓐꓬꓱꓽ ꓘꓶꓽ꓾ ꓟꓯꓼ ꓐ ꓬꓰ ꓠꓹ ꓟ ꓟꓲꓽ ꓐꓬꓱꓽ ꓘꓶꓽ꓾ ꓘꓶꓸ ꓖꓶ ꓠꓹ ꓟ ꓣꓳ ꓒ ꓕꓲ ꓗꓪ ꓛꓳꓽ ꓒꓯꓹ ꓛꓳꓽ ꓤ ꓔꓯ ꓣꓳ ꓠꓬꓲ ꓟꓳꓻ ꓓꓴ ꓕꓱ ꓟ ꓡꓯꓸ ꓖꓶ ꓠꓹ ꓟ ꓣꓳ ꓫꓸ ꓕꓱ ꓢꓯꓼ ꓗꓪ ꓐꓰ ꓬꓰ ꓓꓳ ꓡ ꓟ ꓗꓪ ꓐꓰ ꓣꓳ ꓫꓱꓹ ꓣꓳ ꓡꓲꓽ ꓟ ꓮꓽ ꓠꓽ ꓕꓲ ꓣꓳ ꓟ ꓬꓲ ꓫꓱꓽ ꓟ ꓮꓽ ꓠꓬꓲ ꓔꓲ ꓙꓵꓹ ꓫꓬꓼ ꓟꓲ ꓮꓽ ꓠꓬꓲ ꓔꓲ ꓛꓳꓽ ꓪꓽ ꓡꓯꓽ ꓘꓳ ꓗꓸ ꓛꓲꓽˍ ꓟꓲ ꓐꓯ ꓠꓹ ꓟ ꓐꓱ ꓪ ꓣꓳ ꓬꓲ ꓐꓵꓽ ꓟ ꓗꓪ ꓫꓬꓼ ꓡꓰ ꓝꓲ ꓠꓹ ꓟ ꓞꓱꓽ ꓠꓱ ꓝꓲ ꓠꓹ ꓟ ꓣꓳ ꓔꓯ ꓟ ꓟꓲꓽ ꓐꓬꓱꓽ ꓘꓶꓽ ꓕꓽ ꓡꓰ ꓔꓷꓹ ꓐꓯˍ ꓟ ꓕꓱ ꓡꓱ ꓫꓵꓽ ꓔꓯ ꓐꓯ ꓔꓬ ꓥꓳ꓿ ꓕꓲ ꓟ ꓡ ꓟ ꓐ ꓠꓽ ꓮ ꓡꓲ ꓛꓱꓽ ꓟ ꓡ ꓙꓲ ꓙꓲ ꓐꓬ ꓢꓲ ꓠꓲ ꓬꓲ ꓠꓲꓽ ꓟ ꓡ ꓟꓶ ꓛꓸ ꓟꓶ ꓛꓸ ꓳ ꓡꓲ ꓗꓷ ꓕꓯ ꓣꓳ ꓐꓵꓽ ꓟ ꓫꓬꓼ ꓐꓵꓽ ꓟꓽ ꓞꓲ ꓠꓲꓹ ꓣꓳ ꓥ ꓠꓲꓹ ꓒꓳꓹ ꓐꓵꓽ ꓞꓲ ꓠꓲꓹ ꓪ꓿ ꓮ ꓡꓲ ꓥ ꓟꓲ ꓬꓲ ꓛꓱꓽ ꓠꓽ ꓕꓲ ꓔ ꓖꓶ ꓠꓯ ꓮꓽ ꓔꓳ ꓔ ꓥ ꓬꓲ ꓠꓲꓽ ꓟ ꓠꓽ ꓮꓸ ꓓꓲꓽ ꓙꓵꓽ ꓥ ꓬꓲ ꓫꓱꓽ ꓮꓸ ꓓꓲꓽ ꓙꓵꓽ ꓥ ꓐꓯˍ ꓟ ꓕꓱ ꓡꓱ ꓔꓯ ꓫꓵꓽ ꓞꓲ ꓠꓵ ꓖꓶ ꓕꓽ ꓠꓽ ꓠꓲ ꓳ ꓟ ꓬꓲ ꓪꓴ-ꓢ ꓟꓲ ꓓꓳꓽ ꓖꓳ ꓡꓱ ꓠꓬꓲ ꓣꓳ ꓥ ꓟꓲ ꓗꓳꓸ ꓡ ꓟ ꓗꓪ ꓮ ꓡꓲ ꓫꓵꓽ ꓗ ꓡ ꓡ꓿ ꓛꓳꓽ ꓒꓯꓹ ꓠꓲꓹ ꓢꓲꓽ ꓠ ꓮ ꓟꓬ ꓫꓵꓽ ꓬꓰ ꓗꓸ ꓡ꓿ ꓛꓳꓽ ꓒꓯꓹ ꓗꓹ ꓛꓲ ꓠ ꓮ ꓟꓬ ꓫꓵꓽ ꓬꓰ ꓗꓸ ꓡ꓿ ꓕꓱ ꓟ ꓥ ꓟꓲ ꓣꓳ ꓚꓲˍ ꓥ꓿ ꓠꓬꓲꓸ ꓟꓲ ꓪꓴ-ꓢ ꓤ ꓠꓱ ꓪꓴ-ꓢ ꓗꓴꓷꓼ ꓗꓪ ꓓꓵꓽ ꓬꓰ ꓠꓹ ꓟ ꓠꓬ ꓟꓳꓻ ꓓꓻˍ ꓟ ꓬꓲꓼ ꓤ ꓠꓬꓲ ꓤ ꓔꓯ ꓙꓻ ꓡꓯꓽ ꓘꓳˍ ꓟ ꓗꓪ ꓐꓰ ꓓꓵꓽ ꓬꓰ ꓓꓻ ꓥ ꓐꓰ ꓢꓷꓸ ꓪ ꓓꓻ ꓥ꓿ ꓟ-ꓕꓲ ꓕꓳ ꓶ 25 ꓕꓱ 35 ꓗꓪ ꓐꓰ 41 ꓗꓪ ꓛꓲ ꓡꓳꓸ ꓠꓬ ꓕꓯ ꓮꓸ ꓛꓲˍ ꓐꓰ ꓮ ꓣꓳ ꓐꓱˍ ꓟ ꓠꓯꓸꓼ ꓗꓪ ꓡꓳꓸ ꓠꓬ ꓕꓯ ꓕꓱ ꓡꓱ ꓐꓯˍ ꓥ꓿ ꓥꓪ ꓬꓲꓼ ꓥꓪ ꓠꓬꓲ ꓗꓳꓸ ꓡꓳ ꓗꓪ ꓪꓴꓸ ꓗꓪ ꓬꓰˍ ꓟ ꓔꓯ ꓓꓰꓽ ꓢꓪꓸ ꓔ ꓪꓳ ꓫꓵꓽ ꓬꓲ ꓟꓸ ꓟꓲꓽ ꓟ ꓙꓳˍ ꓥ꓿ ꓥꓪ ꓬꓲꓼ ꓥꓪ ꓠꓬꓲ ꓗꓳꓸ ꓡꓳ ꓗꓪ ꓬꓴ-ꓓꓰˍ ꓟ ꓔꓯ ꓬꓰ ꓙˍ ꓟ ꓥꓪ ꓔꓯ ꓬꓰ ꓙˍ ꓟ ꓥꓳ꓾ ꓬꓴ-ꓓꓰˍ ꓟ ꓔꓯ ꓖꓶ ꓖꓪˍ ꓟ ꓕꓲ ꓫꓵꓽ ꓕꓲ ꓫꓵꓽ ꓕꓱ ꓡꓱ ꓐꓯ ꓕꓽ꓿ ꓠꓬꓲꓸ ꓟꓲ ꓟꓳꓻ ꓓꓻˍ ꓟ ꓬꓲꓼ ꓤ ꓠꓬꓲ ꓤ ꓔꓯ ꓕꓱ ꓡꓱ ꓧꓳꓹ ꓡꓯꓽ ꓘꓳ ꓪꓽ ꓡꓯꓽ ꓘꓳ ꓕꓲ ꓠꓲꓹ ꓕꓲ ꓪꓽ ꓬꓰˍ ꓟ ꓠꓬ ꓪꓴ-ꓢ ꓗꓴꓷꓼ ꓗꓪ ꓓꓵꓽ ꓡꓰ ꓓꓴ ꓥ ꓐꓷ ꓥ꓿ ꓬꓲꓼ ꓤ ꓠꓬꓲ ꓤ ꓔꓯ ꓧꓳꓹ ꓡꓯꓽ ꓘꓳ ꓠꓲꓹ ꓟ ꓫꓵꓽ ꓢꓲ ꓠꓲꓹ ꓟ ꓗꓷ ꓡꓯꓽ ꓘꓳ ꓠꓲꓹ ꓟ ꓠꓯ ꓡꓯꓽ ꓘꓳ ꓕꓱ ꓡꓱ ꓲ ꓡꓯꓽ ꓘꓳ ꓥ ꓡꓯꓽ ꓘꓳ ꓔꓳꓹ ꓡꓯꓽ ꓘꓳˍ ꓟ ꓕꓱ ꓟ ꓠꓽ ꓪꓴ-ꓢ ꓗꓴꓷꓼ ꓗꓪ ꓓꓵꓽ ꓟꓽ ꓓ꓿ ꓖꓳ ꓡꓱ ꓥ ꓟꓲ ꓕꓲ ꓠꓲꓹ ꓕꓲ ꓪꓽ ꓧꓳꓹ ꓡꓯꓽ ꓘꓳ ꓢꓲ ꓠꓲ ꓕꓲ ꓠꓲꓹ ꓟ ꓕꓲ ꓟ ꓡꓰ ꓠꓲꓹ ꓟ ꓟꓽ ꓗꓷ ꓡꓯꓽ ꓘꓳ ꓗꓷ ꓕꓱ ꓡꓱ ꓐꓰ ꓙꓳ ꓡꓯꓽ ꓘꓳˍ ꓟ ꓠꓽ ꓪꓴ-ꓢ ꓤ ꓠꓱ ꓥ ꓟ ꓗꓸ ꓛꓲ ꓥ ꓐꓷ ꓥ꓿ ꓮꓸ ꓫꓵ ꓪꓴꓸ ꓠꓬꓲ ꓮꓸ ꓛꓲˍ ꓐꓰ ꓮ ꓣꓳ ꓐꓱˍ ꓟ ꓔꓯ ꓠꓴ ꓪꓽ ꓙꓳ ꓮꓽ ꓘꓶꓸ ꓠꓲꓹ ꓙꓳ ꓢꓲ ꓠꓲ ꓥꓪ ꓔꓯ ꓮꓸ ꓫꓵ ꓟꓽ ꓟꓽ ꓫꓱꓹ ꓤ ꓟꓽ ꓬꓰ ꓙ ꓕꓲ ꓫꓵꓽ ꓕꓲ ꓫꓵꓽ ꓮꓽ ꓘꓶꓸ ꓐꓯ ꓥꓪ ꓠꓴꓽ ꓮ ꓕꓽ ꓟꓳꓻ ꓥꓪ ꓬꓲꓼ ꓥꓪ ꓠꓬꓲ ꓗꓳꓸ ꓡꓳ ꓗꓪ ꓐꓯ ꓦ ꓡꓱ ꓢꓴ ꓪꓴ-ꓢ ꓤ ꓠꓱ ꓗꓳꓸ ꓡꓳ ꓗꓪ ꓠꓲꓹ ꓜꓳ ꓡꓯꓽ ꓘꓳˍ ꓟ ꓠꓬ ꓠꓬꓲ ꓗꓪ ꓛꓲ ꓟꓽ ꓓ ꓐꓯˍ ꓟ ꓬꓲ ꓟꓸ ꓟꓲꓽ ꓥ꓿ ꓪꓴꓸ ꓟ ꓠꓬ ꓡꓯꓼ ꓟꓲꓹ ꓒꓳꓹ ꓔꓬ ꓟ ꓣꓳ ꓠꓬ ꓡꓯꓼ ꓟꓲꓹ ꓕꓽ ꓒꓳꓹ ꓡꓯ 2019 ꓘꓳꓼ ꓠꓯꓸꓼ ꓗꓪ ꓟꓲꓸ ꓕꓯ ꓡꓰ ꓙꓰ ꓡꓯ ꓐꓯ ꓠꓴ ꓟ ꓠꓬꓲꓽ ꓘꓶꓽ ꓕꓲ ꓗꓪ ꓥ꓿ ꓢ ꓘꓶꓽ ꓕꓲ ꓘꓶꓽ ꓗꓪ ꓬꓳ-ꓦ 15 ꓕꓱ 1 ꓝꓲꓸ 2 ꓝꓲꓸ ꓗꓪ ꓡꓳꓸ ꓠꓬ ꓕꓯ ꓟꓴꓽ ꓗꓪ ꓡꓯꓼ ꓫꓴ ꓟꓶ ꓠꓹ ꓟ ꓬꓲ ꓢꓶꓽ ꓓꓱꓼ ꓠꓹ ꓟ ꓔꓯ ꓟꓳꓸ ꓐꓯ ꓣꓳ ꓫꓵꓽ ꓥ ꓪ꓿ ꓟꓴꓽ ꓗꓪ ꓡꓯꓼ ꓫꓴ ꓟꓶ ꓠꓹ ꓟ ꓬꓲ ꓢꓶꓽ ꓓꓱꓼˍ ꓟ ꓠꓬ ꓬꓲ ꓢꓶꓽ ꓓꓱꓼˍ ꓟ ꓡꓯꓼ ꓗꓸ ꓥ ꓕ ꓑꓳꓸ ꓔꓯ ꓠꓬ ꓫꓬꓹ ꓔꓳꓹ ꓖꓶˍ ꓥꓳ꓿ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓓꓶꓽ ꓩꓴꓽ ꓗꓷˍ ꓥꓳ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓥ ꓟꓲ ꓗꓳꓸ ꓡ ꓟ 2012 ꓘꓳꓼ ꓠꓯꓸꓼ ꓗꓪ ꓥ ꓟꓲ ꓙꓲˍ ꓟ ꓟꓬꓽ ꓘꓶꓸ ꓢꓯꓼ ꓕꓵꓼˍ ꓥ꓿ ꓢꓯꓼ ꓕꓵꓼ ꓗꓷ ꓔꓲ ꓓꓴ ꓕꓱ ꓗꓪ ꓪꓽ ꓘꓴ ꓠꓬꓲ ꓗꓪ ꓔꓲ ꓓꓴ ꓔꓲˍ ꓟ ꓞꓲ ꓐꓱ ꓔꓲˍ ꓟ ꓬꓲ ꓫꓵꓹ ꓙꓵꓽ ꓥ ꓟꓲ ꓙꓲˍ ꓟ ꓟꓲꓽ ꓗꓪ ꓬꓲ ꓢꓶꓽ ꓓꓱꓼˍ ꓟ ꓥꓳ꓿ ꓪꓴ-ꓢ ꓟꓲꓽ ꓗꓪ ꓬꓲ ꓢꓶꓽ ꓓꓱꓼˍ ꓟ ꓥꓳ꓿ ꓠꓬꓲꓸ ꓟꓲ ꓟꓸ ꓒ ꓕꓲ ꓟ ꓘꓴ ꓜꓲ ꓞꓳ ꓗꓪ ꓔꓬ ꓠꓹ ꓟ ꓐꓱ ꓶ ꓠꓬ ꓒꓴ ꓡꓰ ꓣꓱꓽ ꓬꓯꓼ꓾ ꓜꓽ ꓓꓴ ꓡꓰ ꓣꓱꓽ ꓬꓯꓼ꓾ ꓖꓪꓽ ꓓꓴ ꓡꓰ ꓣꓱꓽ ꓬꓯꓼ꓿ ꓪꓴꓸ ꓕꓽ ꓢꓲ ꓠꓲ ꓟꓸ ꓒ ꓕꓲ ꓟ ꓕꓱ ꓗꓪ ꓦꓰꓼ ꓠꓸ꓿ ꓘꓴ ꓜꓲ ꓞꓳ ꓗꓪ ꓙꓳ ꓞꓲ ꓒꓯꓼ ꓕꓲ ꓒꓯꓼ ꓖꓶ ꓟꓽ ꓔꓲ ꓪꓴ ꓡ ꓫꓵꓽ ꓖꓶ ꓟꓽ ꓔꓲ ꓪꓴ ꓟꓸ ꓒ ꓖꓶ ꓦꓲ ꓟꓽ ꓐ ꓡ꓿ ꓮ ꓡꓲꓳ ꓐꓯ ꓠꓬ ꓬꓲ ꓜꓽ ꓓꓴ ꓟꓽ ꓙꓳ꓾ ꓜꓽ ꓜꓽ ꓛꓲ ꓮꓸ ꓫꓵ ꓮꓸ ꓫꓵ ꓧꓪꓽ ꓖꓳ ꓓꓱ ꓢꓯꓸ ꓔꓯ ꓕꓯ ꓠꓬ ꓟꓬ ꓫꓵꓽ ꓗ ꓟ ꓑꓶꓸ ꓓꓴ ꓬꓲ ꓢꓶꓽ ꓓꓱ ꓟꓽ ꓘꓶꓻ ꓕꓯ ꓬꓲ ꓜꓲꓽ ꓟ ꓙꓵꓽ ꓫꓵꓻ ꓡ ꓪ ꓕꓱ ꓡꓱ ꓒꓬꓱꓼ ꓡ꓿ ꓖꓳ ꓡꓱ ꓥ ꓟ ꓑꓶꓸ ꓓꓴ ꓟꓴꓽ ꓗꓪ ꓡꓯꓼ ꓫꓴ ꓟꓶ ꓠꓹ ꓟ ꓬꓲ ꓫꓵꓹ ꓙꓵꓽ ꓗꓪ ꓥ ꓟꓲ ꓮꓽ ꓠꓲꓹ ꓗꓳꓸ ꓡ ꓟ ꓗꓪ ꓢꓯꓼ ꓕꓵꓼˍ ꓟ ꓡꓰ ꓐꓰ ꓞꓲ ꓠꓲꓹ ꓪ ꓜꓲ ꓢꓯꓼ ꓕꓵꓼ ꓐ ꓡꓰ ꓠꓹ ꓟ ꓣꓳ ꓮꓽ ꓘꓶꓸ ꓢꓯꓼ ꓕꓵꓼ ꓠ ꓔ꓿ ꓮ ꓡꓲꓳ ꓐꓯ ꓠꓬ 1 ꓘꓳ-ꓡꓲ-ꓕꓴ ꓕꓳ ꓶ 16 ꓕꓱ 2 ꓝꓲꓸ ꓗꓪ ꓡꓳꓸ ꓠꓬ ꓕꓯ ꓙꓱ-ꓣꓴ-ꓢ-ꓡꓱ ꓗꓪ ꓠꓽ ꓦꓲ ꓟꓶ ꓘꓳ ꓓꓽ ꓟ ꓓꓳꓸ ꓙꓳ꓿ ꓘꓳ-ꓡꓱ-ꓕꓴ ꓠꓲ ꓟꓽ ꓦꓰꓼ ꓟꓶˍ ꓙꓳ꓿ ꓟꓽ ꓦꓰꓼ ꓟꓶˍ ꓟ ꓑꓶꓸ ꓓꓴ ꓘꓳ-ꓡꓱ-ꓕꓴ ꓘꓴ ꓜꓲ ꓞꓳ ꓐꓴ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓪꓴ-ꓢ ꓡꓰ ꓶꓼ ꓛꓳ ꓡ ꓝꓲˍ ꓟ ꓔꓯ ꓚꓬꓹ ꓠꓬꓲ ꓢꓲ ꓕꓱ ꓡꓱ ꓐꓰ ꓒꓴ ꓤ ꓫꓵ ꓤ ꓔꓶꓸ ꓔꓶꓸ ꓜꓲꓼ ꓡꓯꓽ ꓘꓳ ꓢꓲ ꓠꓲ ꓜꓲꓼ ꓡꓯꓽ ꓘꓳ ꓢꓲ ꓠꓲ ꓘꓳ-ꓡꓱ-ꓕꓴ ꓗꓪ ꓫꓸ ꓤ ꓟꓶ ꓤ ꓔꓯ ꓖꓶ ꓠꓹ ꓟ ꓐꓱ ꓪꓴꓸ ꓟ ꓠꓯ ꓠꓴ ꓪꓽ ꓗꓪ ꓚꓳꓹ ꓦ ꓡꓱ ꓐꓳˍ ꓢꓴ ꓕꓲ ꓣꓳ ꓖꓶ ꓝꓲ ꓩꓴ ꓡꓯ ꓒꓳ-ꓡꓳ ꓥꓪ ꓖꓶ ꓙꓬ ꓥꓳ ꓐꓯ ꓢꓲ ꓠꓲ ꓥ ꓖꓪ ꓙꓱ-ꓣꓴ-ꓢ-ꓡꓱ ꓗꓪ ꓦꓰꓼ ꓟꓷꓼ ꓢꓴ ꓔꓳꓹ ꓣꓳ ꓢꓴ ꓔꓯ ꓕꓱ ꓡꓱ ꓬꓰ ꓙ ꓡꓰ ꓥ꓿ ꓪꓴꓸ ꓟ ꓡꓰ ꓐꓰ ꓠꓬꓲꓸ ꓟꓲ ꓟꓬꓱꓽ ꓔꓯ ꓟꓲ ꓠꓯ ꓗꓪ ꓢꓯꓸ ꓔꓬ ꓝꓲˍ ꓟ ꓥ ꓟꓲ ꓟꓴꓽ ꓗꓪ ꓕꓯꓽ ꓢꓲ ꓗꓪ ꓟꓬꓽ ꓠꓬꓲ ꓐꓶꓹ ꓠꓬꓲ ꓢꓲ ꓒꓽ ꓠꓵˍ ꓟ ꓟꓲꓽ ꓗꓪ ꓪ ꓜꓲ ꓢꓯꓼ ꓕꓵꓼ ꓐ ꓡ ꓠꓹ ꓟ ꓐꓱ ꓕꓱ ꓟ ꓠꓬ ꓣꓳ ꓔꓯ ꓢꓯꓸ ꓔꓬ ꓝꓲˍ ꓟ ꓥ꓿ ꓖꓳ ꓡꓱ ꓠꓬꓲ ꓗꓳꓸ ꓡ ꓟ ꓗꓪ ꓢꓯꓼ ꓕꓵꓼ ꓗꓷ ꓟ ꓢꓲ ꓟꓽ ꓞꓲ ꓡꓯꓼ ꓫꓵ ꓟꓲꓽ ꓙꓬ ꓙꓰ ꓡꓯ꓿ 2 ꓘꓳ-ꓡꓲ-ꓕꓴ ꓕꓳ ꓶ 9 ꓕꓱ 6 ꓝꓲ ꓠꓯꓸꓼ ꓗꓪ ꓡꓳꓸ ꓠꓬ ꓕꓯ ꓮꓸ ꓔꓲꓸ ꓤ ꓡꓰ ꓫꓵꓸ ꓢꓴ ꓠꓬ ꓮꓸ ꓔꓲꓸ ꓤ ꓡꓰ ꓫ ꓟꓶˍ ꓥꓳ꓿ ꓮꓽ ꓟꓬꓹ ꓫꓵꓸ ꓢꓴ ꓠꓬ ꓮꓽ ꓟꓬꓹ ꓫ ꓟꓶˍ ꓥꓳ꓿ ꓮꓽ ꓟ ꓠꓲꓹ ꓟ ꓗꓪ ꓚꓴꓽ ꓬꓰˍ ꓡꓰ ꓓꓶꓽˍ ꓠꓬ ꓖꓳ ꓡꓱ ꓥꓳ꓿ ꓖꓶ ꓟꓽ ꓬꓯꓼ ꓬꓯꓼ ꓐꓰ ꓟꓽ ꓥ꓾ ꓟꓽ ꓓ ꓟꓽ ꓢ ꓟꓲ ꓟꓽ ꓥ꓾ ꓪꓴ-ꓢ ꓠꓽ ꓗꓹ ꓛꓲ ꓛꓲ ꓡꓰ ꓖꓶ ꓡ ꓢꓴ ꓔꓯ ꓠꓲꓹ ꓠꓵˍ ꓡꓳ꓿ ꓖꓳ ꓠꓬꓲ ꓕꓲ ꓧꓪꓹ ꓕꓲ ꓧꓪꓹ ꓓꓵꓽ ꓙꓽ ꓓ ꓡ ꓞꓳ ꓜꓶꓻ ꓦꓬꓼ ꓠꓬꓲ ꓠꓯꓸꓼ ꓗꓪ ꓓꓵꓽ ꓙꓽ ꓓ ꓤ ꓠꓱ ꓕꓲ ꓡ ꓞꓳ ꓬꓲ ꓜꓶꓻ ꓕꓲ ꓟ ꓠꓬ ꓦꓵꓻ ꓡ ꓕꓽ ꓡꓰ ꓢ ꓘꓳꓼ ꓗꓪ ꓚꓳꓸ ꓦ ꓡꓱ ꓩꓴ ꓡ ꓟ 70 ꓘꓳꓼ ꓟꓳꓽ ꓘꓶꓽ ꓗꓪ ꓛꓲ ꓪꓴ-ꓢ ꓙꓱꓽ ꓗꓪ ꓠꓲꓹ ꓒꓵꓽ ꓠꓲꓹ ꓡꓱ ꓠꓬꓲ ꓦ ꓡꓱ ꓐꓳ ꓐꓳ ꓡꓰ ꓪꓴ-ꓢ ꓟꓲꓽ ꓗꓪ ꓬꓲ ꓬꓲꓼ ꓗꓪ ꓟ ꓬꓰ-ꓢꓴ ꓟ ꓡꓯꓼ ꓫꓴ ꓐꓰ ꓔꓱꓹ ꓫꓵ ꓗꓪ ꓚꓲ 30 ꓘꓳꓼ ꓢꓲ ꓦ ꓡꓱ ꓡ ꓢꓴ ꓟ ꓳꓸ ꓟ ꓢꓯꓼ ꓕꓵꓼ ꓡ ꓟ ꓡꓯꓼ ꓫꓴ ꓟꓽ ꓫꓱꓸ ꓡꓯꓽ ꓘꓳ꓿ ꓮꓸ ꓫꓵ ꓪꓴꓸ ꓠꓬꓲ ꓗꓪ ꓟ ꓬꓲ ꓜꓶꓻ ꓟ ꓟꓶ ꓫꓵ ꓫꓵ ꓗꓪ ꓚꓳ ꓮ ꓜ ꓕꓲ ꓫꓵꓽ ꓗꓸ ꓠꓯꓸ ꓕꓲ ꓫꓵꓽ ꓝꓸ ꓠꓬꓹ ꓪ꓿ ꓕꓱ ꓟ ꓡ ꓕꓱ ꓕꓲ ꓟꓴ ꓕꓴ ꓡ ꓐꓯ ꓟꓲ ꓕꓲ ꓕꓱ ꓙꓳ ꓡꓰ ꓝꓸ ꓡ ꓕꓽ ꓖꓳ ꓖꓼ ꓟꓶ ꓟꓽ ꓓ꓿ ꓖꓳ ꓡꓱ ꓗꓹ ꓟ ꓑꓶꓸ ꓓꓴ ꓣꓳ ꓠꓬ ꓮꓸ ꓔꓲꓸ ꓤ ꓡꓰ ꓫꓵꓸ ꓠꓬ ꓮꓸ ꓔꓲꓸ ꓤ ꓡꓰ ꓫ ꓟꓶˍ ꓥꓳ꓿ ꓮꓽ ꓟꓬꓹ ꓫꓵꓸ ꓠꓬ ꓮꓽ ꓟꓬꓹ ꓫ ꓟꓶˍ ꓥꓳ꓿ ꓮꓽ ꓟ ꓠꓲꓹ ꓟ ꓗꓪ ꓚꓴꓽ ꓬꓰˍ ꓡꓰ ꓓꓶꓽˍ ꓠꓬ ꓖꓳ ꓡꓱ ꓬꓰ ꓠꓹ ꓡꓳ꓿ ꓪꓴ-ꓢ ꓠꓽ ꓠꓲꓹ ꓟ ꓗꓹ ꓛꓲ ꓛꓲ ꓟ ꓔꓯ ꓬꓲ ꓢꓪꓸ ꓖꓶ ꓔ ꓥꓳ ꓙꓳ꓿ ꓖꓳ ꓡꓱ ꓠꓬꓲ ꓣꓳ ꓔꓯ ꓢꓯꓸ ꓔꓬ ꓝꓲˍ ꓟ ꓠꓽ ꓠꓲ ꓮ ꓡꓲ ꓥ ꓟꓲ ꓢꓲ ꓒꓽ ꓐꓱ ꓢꓲ ꓒꓽ ꓬꓰ-ꓢꓴ ꓠꓬ ꓣꓳ ꓐꓱ ꓢꓯꓼ ꓟꓬ ꓞꓷꓹ ꓪꓴꓸ ꓖꓽ ꓪꓽ ꓚꓲ ꓗꓪ ꓫꓵꓽ ꓓꓳ ꓚꓲꓸ ꓓꓳ ꓢꓯꓼ ꓟꓬ ꓞꓷꓹ ꓗꓷ ꓣꓳ ꓥ ꓟꓲ ꓢꓲ ꓒꓽ ꓶꓼ ꓓꓳ ꓫꓱꓹ ꓓꓳ ꓟꓲꓽ ꓑꓶꓸ ꓓꓴ ꓮ ꓡꓲ ꓕꓲ ꓡꓯꓼ ꓗꓪ ꓥ ꓟꓲ ꓗꓳꓸ ꓐꓳ ꓔ ꓑꓳꓸ ꓢꓯꓼ ꓕꓵꓼ ꓡꓯꓽ ꓘꓳˍ ꓟ ꓗꓪ ꓪ ꓜꓲ ꓢꓯꓼ ꓙꓳ ꓡ ꓝꓲ ꓐꓯ ꓠꓴ ꓟ ꓢ ꓘꓶꓽ ꓕꓲ ꓗꓪ ꓥ꓿ ꓡꓲ ꓟ ꓕꓲ ꓟ ꓟꓲꓸ ꓙꓬ ꓑꓵ ꓐꓯˍ ꓟ ꓡꓲ ꓟ ꓕꓲ ꓟ ꓠꓬ ꓢ-ꓓꓰ ꓔꓯ ꓓꓶꓽˍ ꓟ ꓗꓪ ꓟꓲꓸ ꓙꓬ ꓑꓵ ꓠ ꓔ ꓥ꓿ ꓬꓲ-ꓩꓴ-ꓢꓳ 6 ꓕꓱ 10 ꓝꓲꓸ 16 ꓝꓲꓸ ꓗꓪ ꓡꓳꓸ ꓠꓬ ꓕꓯ ꓣꓳ ꓓꓶꓽ ꓡꓯꓽ ꓘꓳˍ ꓟ ꓣꓳ ꓚꓴꓹ ꓡꓯꓽ ꓘꓳˍ ꓟ ꓠꓬ ꓧꓪꓽ ꓙꓳ ꓫꓵꓽ ꓙꓳˍ ꓟ ꓔꓯ ꓟꓽ ꓥ꓿ ꓟꓵꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓒ ꓠꓲꓽ ꓪ ꓔꓲ ꓢ-ꓓꓯ ꓔꓯ ꓓꓶꓽ ꓡꓯꓽ ꓘꓳˍ ꓟ ꓥ ꓙꓳ꓿ ꓖꓳ ꓠꓬꓲ ꓢ-ꓓꓯ ꓡꓰ ꓓꓶꓽ ꓡꓯꓽ ꓘꓳ ꓡ ꓕꓯ ꓣꓳ ꓔꓯ ꓟꓲ ꓠꓯ ꓗꓪ ꓮꓽ ꓘꓶꓸ ꓓꓶꓽˍ ꓥ꓿ ꓟꓲꓸ ꓕꓯ ꓙꓲ-ꓢꓴ ꓔꓯ ꓠꓬ ꓮꓽ ꓘꓶꓸ ꓓꓶꓽ ꓥ꓿ ꓮꓽ ꓘꓶꓸ ꓓꓴ ꓪꓴ-ꓢ ꓟꓲꓽ ꓗꓪ ꓮꓽ ꓘꓶꓸ ꓕꓳꓸ ꓔ ꓢꓴ ꓟ ꓔꓯ ꓮꓽ ꓘꓶꓸ ꓓꓶꓽ꓿ ꓮꓸ ꓫꓵ ꓪꓴꓸ ꓠꓬꓲ ꓕꓲ ꓣꓳ ꓟ ꓕꓲ ꓫꓵꓽ ꓠꓲꓹ ꓟ ꓫꓸ ꓖꓴ ꓕꓲ ꓫꓵꓽ ꓙꓳˍ ꓪ ꓖꓪ ꓘꓶꓻ ꓡꓶꓽ ꓟꓶ ꓘꓶꓻ ꓡꓶꓽ ꓮꓽ ꓟꓬꓹ ꓫꓵꓽ ꓔꓳꓹ ꓙꓳˍ ꓚꓰꓽ ꓥ꓿ ꓳꓸ ꓟ ꓠꓬ ꓠꓬꓲꓸ ꓟꓯꓼ ꓘꓶꓽ ꓗꓪ ꓟꓲꓸ ꓕꓯ ꓕꓳꓸ ꓔꓬ ꓢꓴ ꓟ ꓓꓻ ꓒ ꓟ ꓔꓯ ꓠꓬ ꓠꓲꓽ ꓪꓽ ꓔꓲꓸˍ ꓟꓲ ꓟꓳꓻ ꓑꓶꓸ ꓓꓴ ꓮꓽ ꓘꓶꓸ ꓓꓶꓽ꓿ ꓖꓳ ꓡꓱ ꓥ ꓟꓲ ꓠꓲꓹ ꓟ ꓕꓽ ꓙꓬ ꓡꓰ ꓝꓲ ꓮꓽ ꓘꓶꓸ ꓠꓲꓹ ꓡꓱ ꓮꓽ ꓘꓶꓸ ꓣꓳ ꓔꓯ ꓘꓶꓻ ꓡꓶꓽ ꓓꓴˍ ꓟꓲ ꓔꓳꓹ ꓜꓳꓽ ꓡ ꓪ ꓫꓵꓽ ꓬꓲ ꓧꓪ ꓬꓲ ꓧꓪ ꓙꓳ ꓗꓪ ꓥ꓿ ꓪꓴ-ꓢ ꓔꓯ ꓮꓽ ꓘꓶꓸ ꓙꓳ ꓒꓵꓽˍ ꓥ꓿ ꓮꓽ ꓘꓶꓸ ꓟꓸ ꓡꓰ ꓟꓲ ꓢꓲ ꓙꓳˍ ꓙꓳ ꓠꓲ ꓞꓳ ꓟꓽ ꓔꓳꓹ ꓜꓳꓽ ꓫꓵꓽ ꓡꓰ ꓔꓳꓹ ꓜꓳꓽ ꓡ ꓙꓳˍ ꓗꓸ ꓠꓯꓸ ꓢ ꓖꓳ ꓞꓰꓽˍ ꓟ ꓟꓲ ꓙꓳ ꓗꓪ ꓥ꓿ ꓖꓳ ꓡꓱ ꓥ ꓟꓲ ꓣꓳ ꓠꓬ ꓟꓲꓸ ꓕꓯ ꓑꓵꓺ ꓧꓪ ꓡꓰ ꓝꓲ ꓐꓯ ꓠꓲ ꓢꓯꓼ ꓖꓶ ꓡꓯꓽ ꓘꓳˍ ꓥ꓿ ꓮ ꓡꓲꓳ ꓐꓯ ꓠꓬ ꓮꓽ ꓠꓱ ꓗꓪ ꓟ ꓝꓲ ꓓꓴ ꓒꓲ-ꓕꓱ ꓠꓬ ꓮꓸ ꓓꓲꓽ ꓓꓻ ꓒ ꓟ ꓥꓳ꓿ ꓝꓲ ꓓꓴ 12 ꓣꓳ ꓗꓳꓸ ꓡꓳ ꓗꓪ ꓮꓽ ꓙꓵ ꓓꓯꓽ ꓢꓲ ꓗꓪ ꓟꓷꓽ ꓠꓷꓹ ꓡꓰ ꓘꓶꓽ ꓞ ꓟꓲꓽ ꓡꓰ ꓬꓰ ꓐ ꓡ꓾ ꓮꓽ ꓟ ꓣꓱꓸ ꓟꓽ ꓐ ꓡ ꓡꓰ ꓠꓲ ꓠꓴ ꓠꓽ ꓪꓴ-ꓢ ꓬꓰˍ ꓐꓰ ꓥꓳ ꓐꓰ ꓣꓱꓸ ꓐ ꓡ꓿ ꓕꓱ ꓡꓱ ꓔꓳꓸ ꓫꓵꓽ ꓪꓽ ꓠꓬꓲ ꓒ ꓟ ꓠꓬ ꓒꓲ-ꓕꓱ ꓥ꓿ ꓖꓳ ꓡꓱ ꓥ ꓟꓲ ꓒꓲ-ꓕꓱ ꓠꓬ ꓟꓲꓸ ꓕꓯ ꓗꓪ ꓔꓶ ꓢꓴ ꓥ ꓟ ꓑꓶꓸ ꓓꓴ ꓬꓲ ꓔꓯ ꓠꓬ ꓕꓼ ꓠ ꓔ ꓟ ꓟꓲ ꓮꓽ ꓟꓬꓹ ꓕꓼ ꓪ ꓡꓰ ꓥ꓿ ꓝꓲ ꓓꓴ 12 ꓣꓳ ꓔꓯ ꓮꓽ ꓟ ꓔꓯ ꓡꓰ ꓢꓹ ꓓꓯ ꓠꓽ ꓟ ꓐꓯ ꓠꓬꓲ ꓒꓲ-ꓕꓱ ꓔꓯ ꓠꓬ ꓢꓹ ꓓꓯꓳ꓾ ꓠꓴ ꓥꓪ ꓗꓸ ꓠꓯꓸ ꓢꓲ ꓙꓰ ꓐꓯ ꓓꓴ ꓟ ꓕꓱ ꓡꓱ ꓐꓲ ꓗꓪ ꓛꓲ ꓟꓲ ꓕꓯ ꓑꓵꓹ ꓢꓴ ꓟ ꓔꓯ ꓠꓽ ꓠꓲ ꓮꓽ ꓟꓬꓹ ꓫꓵꓽ ꓟ ꓥ ꓟꓲ ꓔꓳꓹ ꓜꓳꓽ ꓥ꓾ ꓙꓲˍ ꓟ ꓟꓲ ꓔꓳꓹ ꓜꓳꓽ꓾ ꓡꓯꓼ ꓫꓴˍ ꓟꓲ ꓔꓳꓹ ꓜꓳꓽ꓾ ꓖꓳ ꓡꓱ ꓥ ꓟꓲ ꓫꓵꓽ ꓠꓬꓲˍ ꓟ ꓟꓲ ꓙꓳ ꓡ ꓗꓴ ꓥ꓿ ꓖꓳ ꓡꓱ ꓥ ꓟꓲ ꓕꓱ ꓟ ꓔꓯ ꓧꓪꓸ ꓡꓰ ꓠꓹ ꓟ ꓔꓱꓹ ꓚꓵˍ ꓟ ꓡꓰ ꓙꓽ ꓧꓷꓹ ꓧꓷꓹ ꓔ꓾ ꓙꓵꓻ ꓫꓬꓹ ꓟ ꓡꓰ ꓳ' ꓟꓶꓽ ꓔ ꓓꓴ ꓔ ꓔ꓾ ꓶꓼ ꓓꓳ ꓫꓱꓹ ꓓꓳ ꓠꓬ ꓛꓲ ꓠꓲˍ ꓡꓰ ꓐꓰ ꓠꓲꓹ ꓔ꓾ ꓙꓵꓻ ꓠꓲꓹ ꓙꓵꓻ ꓠꓲꓹ ꓠꓬ ꓚꓬ ꓠꓲꓹ ꓕ ꓓꓴˍ ꓡꓰ ꓐꓰ ꓬꓰ ꓔ꓾ ꓢꓯꓼ ꓟꓬ ꓝꓸ ꓟꓶˍ ꓟ ꓪꓴꓸ ꓛꓴꓽ ꓘꓳꓹ ꓔ꓾ ꓢꓲꓽ ꓫꓬ ꓟ ꓮꓸ ꓕꓽ ꓟꓶ ꓛꓳ ꓔꓯꓹ ꓔ꓿ ꓮꓸ ꓕꓽ ꓟꓶ ꓛꓳ ꓐꓯˍ ꓟ ꓠꓬ ꓮꓽ ꓠꓱ ꓕꓽ ꓡꓽ ꓞꓳ ꓢꓰꓼ ꓓꓴ ꓔꓯ ꓐꓱ ꓫꓵꓽ ꓥ꓾ ꓕꓲ ꓐꓳ ꓫꓵ ꓔ ꓟ ꓔꓯ ꓐꓱ ꓫꓵꓽ ꓥ꓿ ꓖꓳ ꓡꓱ ꓫꓵꓽ ꓠꓬ ꓢꓲꓽ ꓫꓬ ꓟ ꓦ ꓗꓪ ꓐꓰ ꓧꓪꓸ ꓡꓰ ꓥ꓿ ꓪꓴ-ꓢ ꓐꓯ ꓘꓶꓽ ꓠꓬ ꓮꓸ ꓕꓽ ꓥ꓿ ꓪꓴ-ꓢ ꓐꓯ ꓘꓶꓽ ꓗꓪ ꓐꓰ ꓪꓴ-ꓢ ꓐꓯ ꓘꓶꓽ ꓣꓳ ꓠꓯꓸꓼ ꓗꓪ ꓓꓯꓹ ꓟ ꓗꓪ ꓐꓰ ꓧꓪꓸ ꓡꓰ ꓝꓲ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓫꓵꓽ ꓠꓬꓲ ꓜꓽ ꓠꓬ ꓟ ꓠꓲꓽ ꓪ ꓔꓲ ꓓꓶꓽ ꓡꓯꓽ ꓘꓳ ꓡ ꓟ ꓮꓽ ꓟꓬꓹ ꓙꓳ ꓥ꓿ ꓮꓸ ꓫꓵ ꓪꓴꓸ ꓠꓬꓲ ꓮꓽ ꓠꓱ ꓲ ꓪꓽ ꓔꓯ ꓓꓶꓽ ꓡ ꓕꓯ ꓮꓸ ꓫꓵ ꓓꓶꓽ ꓠꓲꓽ ꓪ ꓔꓲ ꓟ ꓣꓳ ꓛꓲ ꓕ ꓔꓳ ꓟꓯ ꓠꓲꓹ ꓠꓬ ꓢꓲ ꓗꓲ ꓘꓰꓳ ꓬꓲ ꓢꓲꓽ ꓛꓲ ꓡꓯꓼ ꓡꓯꓼ ꓐꓯ ꓢꓲ ꓟꓽ ꓓꓶꓽ ꓡ ꓡꓯ꓿ ꓬꓲ ꓮꓽ ꓘꓶꓹ ꓙꓻ ꓡꓯꓽ ꓘꓳ ꓚꓬꓹ ꓟ ꓩꓴ ꓬꓲ ꓘꓳ ꓓꓱꓽ ꓗꓪ ꓓꓵꓽ ꓢꓲ ꓠꓲ ꓩꓴ ꓟ ꓗꓪ ꓓꓵꓽ ꓢꓲ ꓠꓲ ꓲ ꓪꓽ ꓐꓯ ꓓꓴ ꓟ ꓘꓶꓽ ꓠꓴꓽ ꓠꓲꓹ ꓠꓴꓽ ꓠꓲ ꓕꓱ ꓡꓱ ꓫꓸ ꓕꓱ ꓡ ꓕꓯ ꓲ ꓪꓽ ꓥ ꓟꓲ ꓠꓸ ꓑꓳ ꓡꓰ ꓪꓰ ꓡꓲ ꓪꓰ ꓡꓲ ꓠ ꓠꓹ ꓫꓵꓽ ꓪ꓿ ꓖꓳ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓣꓳ ꓔꓯ ꓟꓸ ꓒꓬꓹ ꓡ ꓟ ꓧꓳꓽ ꓪꓴꓸ ꓡ ꓟ ꓠꓬ ꓶꓼ ꓜ ꓗꓪ ꓚꓳ ꓧꓳꓽ ꓪꓴꓸ ꓡ ꓟꓽ ꓠ꓿ ꓮ ꓡꓲ ꓥ ꓟꓲ ꓣꓳ ꓢꓷꓸ ꓡꓯꓽ ꓘꓳ ꓢꓴ ꓣꓳ ꓒ ꓕꓲ ꓗꓪ ꓡ ꓞꓳ ꓡꓰ ꓣꓳ ꓔꓯ ꓪꓴ-ꓢ ꓚꓱꓹ ꓗꓪ ꓐꓰ ꓐꓬ ꓡꓰ ꓝꓲˍ ꓟ ꓚꓱꓹ ꓚꓱꓹˍ ꓥꓳ꓿ ꓢ-ꓓꓯ ꓠꓬ ꓕꓱ ꓡꓱ ꓫꓵꓽ ꓗꓪ ꓐꓰ ꓓꓵꓽ ꓡ ꓢꓲ ꓠꓲ ꓟ-ꓕꓲ 7 ꓕꓱ 15 ꓝꓲꓸ ꓗꓪ ꓐꓯˍ ꓟ ꓡꓰ ꓐꓰ ꓪꓰꓻ ꓕꓳ ꓠꓬ ꓮ ꓣꓳ ꓙꓲ ꓘꓳꓹ ꓢꓲ ꓠꓴ ꓪꓽ ꓗꓳ ꓡꓳ ꓗꓪ ꓓꓵꓽ ꓡ ꓥꓳ꓿ ꓠꓬꓲꓸ ꓟꓲ ꓣꓳ ꓜꓶꓻ ꓣꓳ ꓦꓬꓼ ꓠꓬꓲ ꓠꓯꓸꓼ ꓗꓪ ꓪꓰꓻ ꓕꓳ ꓮ ꓣꓳ ꓙꓲ ꓘꓳꓹ ꓢꓲ ꓠꓲ ꓮꓽ ꓟꓬꓹ ꓓꓵꓽ ꓡ ꓔꓬ꓿ ꓮꓸ ꓫꓵ ꓓꓵꓽ ꓡ ꓥ ꓟꓸ ꓒꓬꓽ ꓟ ꓟꓸ ꓟꓲ ꓜꓲꓽ ꓔꓯꓹ ꓡ ꓢꓲ ꓠꓲ ꓕꓱ ꓡꓱ ꓥ ꓙꓳ ꓠꓴ ꓧꓶꓸ ꓔꓯ ꓠꓴ ꓪꓽ ꓠꓴ ꓪꓽ ꓙꓳ ꓢꓳ ꓔ ꓠꓴ ꓪꓽ ꓮꓽ ꓔꓳ ꓢꓲ ꓠꓯ ꓕꓱ ꓡꓱ ꓢꓲ ꓥ ꓕꓱ ꓡꓱ ꓢꓲ ꓥ ꓢꓯꓼ ꓟꓬ ꓙ ꓖꓴ ꓟ ꓧꓶꓸ ꓕꓯ ꓧꓪ ꓔ ꓠꓴ ꓟ ꓮꓽ ꓔꓳ ꓢꓲ ꓐꓷ ꓮ ꓟꓶ ꓢꓲ ꓧꓪ ꓟꓳ ꓡꓰꓳ ꓐꓯˍ ꓟ ꓦꓬꓼ ꓟꓽ ꓙꓳ꓿ ꓮꓸ ꓫꓵꓹ ꓙꓵꓽ ꓙꓵꓽ ꓚꓱꓹ ꓟꓸ ꓟꓲ ꓢꓲꓽ ꓫꓬ ꓕꓳ ꓶ ꓗꓪ ꓐꓰ ꓕꓱ ꓡꓱ ꓣꓳ ꓔꓯ ꓘꓶꓻ ꓡꓶꓽ ꓮꓽ ꓘꓶꓻ ꓡꓶꓽ ꓮꓽ ꓟꓬꓹ ꓫꓵꓽ ꓟ ꓕꓱ ꓡꓱ ꓝꓴꓲ ꓪꓴꓽ ꓡ ꓕꓯ ꓣꓳ ꓠꓬ ꓒꓯꓽ ꓦꓲ ꓟꓽ ꓗꓴꓸ ꓡ ꓢꓲ ꓠꓲ ꓕꓲ ꓗꓪ ꓐꓯ ꓕꓲ ꓗꓪ ꓙꓵꓽ ꓡ ꓪ ꓠꓬꓲ ꓐꓯ ꓠꓬꓲ ꓙꓵꓽ ꓕꓱ ꓡꓱ ꓙꓵꓽ ꓡ ꓪ ꓫꓵꓽ ꓕꓲ ꓫꓵꓽ ꓗꓪ ꓥ ꓠꓴ ꓬꓲ ꓕꓲ ꓫꓬ ꓖꓶ ꓠꓬ ꓕꓱ ꓡꓱ ꓐꓯ ꓕꓲ ꓗꓪ ꓙꓵꓽ ꓡ ꓪ ꓕꓲ ꓐꓯ ꓕꓲ ꓗꓪ ꓙꓵꓽ ꓡ ꓪ ꓔ ꓐꓯ ꓘꓶꓽ ꓟ ꓪꓴ-ꓢ ꓟꓸ ꓟꓲ ꓝꓲꓸ ꓟ ꓮꓽ ꓟꓬꓹ ꓝꓲꓸ ꓗꓪ ꓐꓰ ꓣꓳ ꓔꓯ ꓕꓱ ꓡꓱ ꓟꓸ ꓒꓬꓽ ꓟ ꓦꓬꓼ ꓠꓬꓲ ꓟꓲ ꓓꓳ ꓡ ꓗꓪ ꓕꓱ ꓟ ꓔꓯ ꓧꓪꓸ ꓡꓰ ꓠꓹ ꓟ ꓠꓬ ꓪꓴ-ꓢ ꓐꓯ ꓘꓶꓽ ꓗꓪ ꓐꓰ ꓧꓪꓸ ꓡꓰ ꓓꓻ꓾ ꓙꓵꓻ ꓠꓲꓹ ꓚꓬ ꓠꓲꓹ ꓗꓪ ꓐꓰ ꓧꓪꓸ ꓡꓰ ꓓꓻ ꓥ꓿ 2 ꓕꓲ-ꓟꓳ-ꓕꓲ-ꓪꓴ 4 ꓕꓱ 3 ꓝꓲ ꓠꓯꓸꓼ ꓗꓪ ꓠꓸ ꓑꓳ ꓠꓲꓹ ꓟꓵˍ ꓟ ꓔꓯ ꓛꓲ ꓘꓪꓽ ꓡꓰ ꓝꓲ ꓓꓴ ꓟꓸ ꓟꓲ ꓜꓲꓼ ꓮꓽ ꓟꓬꓹ ꓔꓯꓹ ꓡ ꓥꓳ꓿ ꓢ ꓢ ꓔꓳ ꓫꓵꓽ ꓟꓸ ꓟꓲ ꓟꓲ ꓙꓳ꓾ ꓝꓴꓲ ꓬꓲ ꓟꓽ ꓛꓲ ꓐꓱ ꓫꓬ ꓟꓲ ꓙꓳ꓾ ꓮꓽ ꓘꓶꓽ ꓬꓲ ꓛꓲ ꓥ ꓐꓱ ꓫꓬ ꓟꓲ ꓙꓳ꓾ ꓬꓲ ꓫꓵꓹ ꓙꓵ ꓒꓲꓼ ꓬꓲ ꓟꓽ ꓓ ꓪ ꓢꓯꓼ ꓟꓬ ꓟꓶ ꓗꓷ ꓠꓬ ꓐꓱ ꓫꓬ ꓟꓲ ꓙꓳ꓾ ꓒꓲꓼ ꓓ ꓥ ꓐꓱ ꓫꓬ ꓟꓲ ꓙꓳ꓾ ꓫꓴꓽ ꓡꓴ ꓟꓶ ꓫꓴꓽ ꓡꓴ ꓢꓴ ꓡꓴ ꓟꓶ ꓢꓴ ꓡꓴ ꓕꓱ ꓟꓬ ꓫꓵꓽ ꓟ ꓣꓳ ꓔꓯ ꓕꓱ ꓡꓱ ꓕꓯꓼ ꓡ ꓔꓬ ꓕꓯ ꓣꓳ ꓮ ꓡꓲ ꓐꓰ ꓢꓲ ꓟꓽ ꓠꓻ ꓡꓰ ꓠ ꓗꓳꓸ ꓐꓽ ꓘꓴ ꓑꓵꓺ ꓛꓲ ꓠꓹ ꓟ ꓪꓴ-ꓢ ꓔꓬ ꓗꓪ ꓑꓵꓺ ꓛꓲ ꓠꓹ ꓟ ꓮ ꓡꓲ ꓬꓰ ꓠ ꓗꓹ ꓡ ꓐꓯ ꓕꓯ ꓠꓬ ꓕꓲ ꓪꓴ-ꓢ ꓐꓯ ꓘꓶ ꓔꓯ ꓕꓳ ꓕꓳ ꓕꓲ ꓕꓲ ꓟꓰꓹ ꓠꓬꓲ ꓢꓲꓽ ꓫꓬ ꓟ ꓡꓰ ꓠꓴ ꓔꓯ ꓧꓳꓽ ꓙˍ ꓟ ꓚꓱꓹ ꓠꓯꓸꓼ ꓗꓪ ꓬꓲ ꓜꓲꓻ ꓐꓰ ꓛꓳ ꓫꓱꓽ ꓖꓳ ꓡꓱ ꓬꓰ ꓠꓬ ꓣꓳ ꓧꓪ ꓡꓰ ꓓꓴ ꓥ꓿ ꓚꓲ ꓛꓬ ꓢꓯꓼ ꓗꓪ ꓐꓰ ꓧꓪ ꓡꓰ ꓟꓽ ꓐ ꓡ ꓐꓯ ꓓꓴ ꓟ ꓔꓯ ꓢꓲ ꓪꓴꓸ ꓟ ꓠꓬ ꓢ-ꓓꓯ ꓐꓰ ꓓꓶꓽ ꓡꓯꓽ ꓘꓳˍ ꓟ ꓗꓪ ꓢ-ꓓꓯ ꓐꓰ ꓓꓶꓽ ꓡꓯꓽ ꓘꓳˍ ꓟ ꓗꓪ ꓫꓴꓺ ꓡꓰˍ ꓟ ꓮ ꓟꓬ ꓫꓵꓽ ꓙꓳ ꓠꓬꓲˍ ꓡ꓿ ꓣꓳ ꓓꓵꓽ ꓙ ꓠꓬꓲ 2018 ꓘꓳꓼ ꓠꓯꓸꓼ ꓗꓪ ꓕꓲ ꓧꓪ ꓟ ꓖꓶ ꓢ-ꓓꓯ ꓧꓪ ꓡꓰ ꓪ꓾ ꓕꓲ ꓘꓶꓽ ꓟ ꓔꓯ ꓖꓶ ꓢ-ꓓꓯ ꓘꓶꓽ ꓟ ꓔꓯ ꓠ ꓠꓹ ꓬꓲ ꓗꓷ ꓪ꓿ ꓟꓽ ꓖꓽ ꓖꓶˍ ꓟ ꓗꓶꓸˍ ꓟ ꓟꓽ ꓥ ꓖꓶ ꓥ ꓪ ꓡꓰ ꓕꓱ ꓗꓹ ꓛꓲˍ ꓟ ꓥ꓿ ꓪꓴꓸ ꓫꓵꓽ ꓟ ꓥꓪ ꓠꓴꓽ ꓡꓲ ꓬꓯꓼ ꓘꓶꓸ ꓙꓳ ꓥ꓿ ꓖꓳ ꓡꓱ ꓥ ꓟꓲ ꓡꓯꓼ ꓫꓵ ꓪꓴꓸ ꓟ ꓔꓯ ꓓꓶꓽ ꓧꓪꓸ ꓬꓲ ꓠꓹ ꓟ ꓡꓯꓼ ꓫꓵ ꓪꓽ ꓘꓴ ꓙ ꓔꓱꓹ ꓔꓱꓹ ꓔ ꓟ ꓔꓯ ꓟꓽ ꓔꓱꓹ ꓔꓱꓹ ꓖꓳ ꓖꓳ ꓣꓳ ꓐꓯ ꓠꓲ ꓗꓪ ꓕꓱ ꓡꓱ ꓣꓳ ꓐꓯ ꓗꓹ ꓙꓰ ꓛꓬ ꓡꓬ ꓪ ꓡꓰ ꓛꓬ ꓟꓽ ꓠ꓾ ꓥꓳꓽ ꓡꓬ ꓪ ꓡꓰ ꓛꓬ ꓟꓽ ꓠ꓾ ꓕꓲ ꓫꓵꓽ ꓟ ꓠꓯ ꓮ ꓡꓲ ꓥ ꓠꓬ ꓢꓳ ꓟꓲ ꓓꓳꓽ ꓫꓱꓸ ꓫꓬꓼ ꓡꓰ ꓔꓳꓸ ꓫꓵꓽ ꓥ꓿ ꓢꓴ ꓠꓲ ꓫꓸ ꓪ ꓕꓲ ꓘꓶꓽ ꓐꓯ ꓡ ꓕꓽ ꓣꓳ ꓠꓲꓹ ꓗꓪ ꓬꓲ ꓒꓵꓽ ꓙ ꓤ ꓒꓵꓽ ꓢꓲ ꓠꓲ ꓗꓪ ꓟꓸ ꓡꓰ ꓟꓲ ꓗꓪ ꓮ ꓠꓹ ꓟ ꓥ ꓛꓲ ꓥ ꓟ ꓐꓯ ꓓꓴ ꓟ ꓥ꓿ ꓢꓴ ꓠꓽ ꓪꓴꓸ ꓡꓰ ꓠꓽ ꓟ ꓥ ꓡꓯ ꓖꓳ ꓡꓱ ꓥ ꓟꓲ ꓢꓴ ꓔꓯ ꓟ ꓠꓻ ꓡꓰ ꓠꓹ ꓟ ꓚꓱꓹ ꓟ ꓪꓴꓸ ꓟ ꓥ ꓟꓲ ꓢ-ꓓꓯ ꓟꓲꓽ ꓟ ꓣꓳ ꓔꓯ ꓕꓱ ꓡꓱ ꓬꓲꓻ ꓩꓴ ꓡ ꓠꓽ ꓥ꓿ ꓕꓽ ꓪꓽ ꓡꓯꓽ ꓘꓳ ꓝꓲ ꓠꓲꓹ ꓜꓳ ꓡꓯꓽ ꓘꓳ ꓗꓹ ꓝꓲ ꓐꓯ ꓢꓲ ꓠꓲ ꓥ꓿ ꓪꓴꓸ ꓡꓰ ꓬꓲ ꓕꓲ ꓬꓲ ꓘꓶꓽ ꓕꓱ ꓡ ꓕꓲ ꓘꓶꓽ ꓟ ꓕꓱ ꓡ ꓪꓴꓸ ꓡꓰ ꓥ ꓛꓲ ꓶꓻ ꓐꓷ ꓡꓯ ꓐꓯ ꓖꓶ ꓪ ꓟꓸ ꓡꓰ ꓟꓲ ꓔꓯ ꓢꓲ ꓔꓯ ꓡꓰ ꓖꓰ ꓠꓹ ꓟ ꓪꓴꓸ ꓟ ꓟꓲ ꓢ-ꓓꓯ ꓡꓰ ꓣꓳ ꓔꓯ ꓐꓶ ꓡ ꓟ ꓚꓬ ꓚꓱꓹ ꓕꓲ ꓟ ꓥ ꓢꓲ ꓠꓴ ꓢꓲ ꓠꓴ ꓜꓱꓻ ꓧꓳ ꓗꓹ ꓝꓲ ꓚꓴꓹ ꓧꓳ ꓗꓹ ꓝꓲ ꓐꓯˍ ꓟ ꓬꓲ ꓟꓸ ꓟꓲ ꓥ꓿ ꓓꓶꓽ ꓧꓪ ꓟ ꓑꓲꓹ ꓡꓯꓽ ꓧꓪ ꓟ ꓮ ꓟꓶ ꓮꓽ ꓘꓶꓻ ꓓꓳˍ ꓥꓳ ꓕꓲ ꓗꓴꓷꓼ ꓡꓰ ꓕꓲ ꓗꓴꓷꓼ ꓗꓪ ꓓꓻ ꓒ ꓐꓴ ꓓꓶꓽ ꓡꓯꓽ ꓧꓪ ꓟ ꓕꓱ ꓡꓱ ꓙꓳˍ꓿ ꓙꓳˍ ꓡ ꓕꓽ ꓠꓽ ꓠꓲ ꓕꓲ ꓣꓳ ꓟ ꓔꓯ ꓠꓽ ꓠꓲ ꓮ ꓟꓶ ꓚꓽ ꓚꓽ ꓐꓯ ꓥꓳ ꓐꓯ ꓠꓬ ꓣꓳ ꓡꓲ ꓢꓴ ꓔꓯ ꓓꓶꓽ ꓡꓯꓽ ꓧꓪ ꓕꓽ ꓠꓬ ꓡꓲ ꓢꓴˍ ꓐꓰ ꓕꓯ ꓒ ꓓꓶꓽ ꓡꓯꓽ ꓧꓪ ꓕꓽ ꓠꓬ ꓬꓲ ꓪꓴꓸ ꓕꓲ ꓕꓲ ꓧꓪ ꓠꓬꓲꓽ ꓧꓪ ꓟ ꓠꓬ ꓡꓲ ꓢꓴ ꓧꓪ ꓐꓯ ꓧꓪ ꓬꓲ ꓥ꓿ ꓖꓳ ꓗꓪ ꓗꓪ ꓟꓽ ꓧꓪꓸ ꓬꓲ ꓕꓽ ꓠꓽ ꓠꓲ ꓫꓴ ꓡꓰˍ ꓥꓳ꓿ ꓮꓸ ꓫꓵ ꓪꓴꓸ ꓠꓬ ꓬꓲ ꓠꓬ ꓡꓲ ꓢꓯꓼ ꓙꓳˍ ꓟ ꓡꓲ ꓪꓴꓸ ꓕꓽ ꓠꓬ ꓑꓱꓸ ꓡꓳ ꓑꓱꓸ ꓡꓳ ꓫꓵꓽ ꓥ ꓪ꓿ ꓕꓯ ꓒ ꓓꓶꓽ ꓧꓪ ꓪꓴꓸ ꓡꓰ ꓟꓽ ꓥ꓿ ꓕꓯ ꓒ ꓠꓬ ꓮꓽ ꓙ 12 12 ꓧꓪ ꓓꓶꓽ ꓠ ꓔ ꓠꓬ ꓮꓽ ꓙ ꓬꓲ ꓢꓯꓼ ꓟ ꓦꓱꓽ ꓢꓲ ꓠꓲ ꓩꓴ ꓡ ꓕꓯ ꓕꓲ ꓟ ꓦꓬꓼ ꓦꓬꓼ ꓠꓬꓲꓽ ꓑꓵꓽ ꓡꓰ ꓑꓵꓽ ꓑꓵꓽ ꓡ ꓮ ꓑ ꓢ ꓣꓳ ꓗꓪ ꓙꓳ ꓑꓱꓽ ꓑꓱꓽ ꓔꓲꓸ ꓢꓰꓽ ꓡ ꓪ꓿ ꓡ ꓞꓳ ꓕꓲ ꓫꓵꓽ ꓟ ꓬꓲ ꓫꓵꓽ ꓟ ꓡꓰ ꓔ ꓡ ꓐꓯˍ ꓟ ꓔꓯ ꓬꓲ ꓜꓲ ꓓꓵꓽ ꓙꓽ ꓢꓲ ꓠꓲ ꓢ-ꓓꓯ ꓫꓵꓽ ꓟ ꓥ꓿ ꓕꓲ ꓟ ꓠꓽ ꓠꓲ ꓪꓴꓸ ꓕꓽ ꓙꓲ ꓙꓲ ꓢꓯꓼ ꓩꓴ ꓠ ꓔ ꓡ꓿ ꓮ ꓟꓶ ꓡꓳꓽ ꓟꓲꓽ ꓡ ꓞꓳ ꓓꓶꓽ ꓧꓳ ꓡ ꓕꓽ ꓖꓶ ꓥꓪ ꓥ꓿ ꓬꓲ ꓪꓴꓸ ꓕꓲ ꓠꓬꓲꓽ ꓣꓳ ꓟ ꓠꓽ ꓠꓴ ꓛꓽ ꓐꓲ ꓗꓴ ꓕꓴ ꓥ꓿ ꓖꓳ ꓪꓴꓸ ꓕꓽ ꓬꓲ ꓧꓪꓸ ꓡ ꓪꓴꓸ ꓙꓽ ꓠꓯ ꓣꓳ ꓦ ꓦ ꓠꓬꓹ ꓐꓯ ꓬꓲ ꓓꓶꓽ ꓡ ꓥꓳ ꓡꓯ꓾ ꓬꓲ ꓧꓪꓸ ꓡ ꓥꓳ ꓡꓯ꓿ ꓖꓳ ꓕꓯ ꓪꓴꓸ ꓟ ꓔꓯ ꓮ ꓡꓲ ꓐꓰ ꓔꓳꓹ ꓠꓽ ꓔ ꓟ ꓕꓯ ꓒ ꓓꓶꓽ ꓧꓳ ꓡ ꓕꓯ ꓕꓯ ꓒ ꓓꓶꓽ ꓟ ꓔꓯ ꓠꓲꓹ ꓪꓴꓸ ꓕꓽ ꓘꓶꓸ ꓢꓯꓼ ꓩꓴ ꓟꓽ ꓓ꓿ ꓮꓽ ꓙ ꓢꓯꓼ ꓦꓵꓻ ꓢꓲ ꓠꓽ ꓔ ꓥ ꓐꓯ ꓓꓴ ꓚꓴꓽ ꓬꓲꓽ ꓟ ꓕꓱ ꓡꓱ ꓧꓪ ꓠꓽ ꓔ ꓪꓳ ꓫꓵꓽ꓿ ꓢ-ꓓꓯ ꓔꓯ ꓓꓶꓽ ꓡꓯꓽ ꓘꓳˍ ꓟ ꓛꓴꓽ ꓙꓳ ꓗꓸ ꓧꓪ ꓢꓴ ꓦ ꓗꓪ ꓣꓳ ꓔꓯ ꓫꓴꓻ ꓡꓰ ꓠꓹ ꓟ ꓓꓶꓽ ꓡ ꓟ ꓔꓯ ꓥ ꓟꓲ ꓬꓲ ꓚꓱꓹ ꓮ ꓡꓲ ꓬꓰ ꓕꓽ ꓢꓲ ꓕꓲ ꓟ ꓔꓯ ꓓꓰ ꓡꓰ ꓓꓻ ꓠꓽ ꓔ ꓐꓯˍ ꓟ ꓣꓳ ꓮꓽ ꓘꓶꓸ ꓣꓳ ꓗꓴꓸ ꓠ ꓗꓹ ꓥ꓿ ꓕꓱ ꓡꓱ ꓣꓳ ꓐ ꓡ ꓠꓹ ꓟ ꓐꓱ ꓠꓬ ꓪꓴ-ꓢ ꓔꓯ ꓪꓽ ꓘꓴˍ ꓟ ꓗꓪ ꓐꓰ ꓥ ꓡꓳ꓿ ꓬꓲꓼ ꓤ ꓠꓬꓲ ꓤ ꓐꓴ 1 ꓣꓳ ꓦ ꓕꓳ ꓶ 4 ꓕꓱ 1 ꓝꓲ ꓠꓯꓸꓼ ꓗꓪ ꓡꓳꓹ ꓬꓰˍ ꓟ ꓦꓬꓼ ꓠꓬꓲ ꓗꓪ ꓠꓬ ꓦ ꓮꓽ ꓟꓬꓹ ꓓꓳ ꓡ ꓥꓳ ꓙꓳ꓿ ꓦ ꓮꓽ ꓟꓬꓹ ꓓꓳ ꓡ ꓢꓲ ꓠꓲ ꓬꓲ ꓫꓵꓹ ꓙꓵꓽ ꓠꓲ ꓠꓴ ꓔꓯ ꓓꓶꓽ ꓢꓲ ꓠꓲ ꓓꓶꓽ ꓓꓳꓽ ꓡꓰ ꓝꓸ ꓥꓳ꓿ ꓠꓴ ꓠꓽ ꓟꓴꓽ ꓗꓪ ꓙ ꓖꓪ ꓙꓲˍ ꓡꓳ ꓐꓰ ꓓꓵꓽ ꓙˍ ꓥ ꓟꓲ ꓙꓽ ꓛꓬꓼ ꓟꓵꓽ ꓗꓪ ꓑꓲ ꓬꓰˍ ꓟ ꓦꓬꓼ ꓠꓬꓲˍ ꓟꓲ ꓙꓳ ꓡ ꓗꓴ ꓥ꓿ ꓖꓳ ꓡꓱ ꓥ ꓟ ꓑꓶꓸ ꓓꓴ ꓢ-ꓓꓯ ꓔꓯ ꓓꓶꓽ ꓡꓯꓽ ꓘꓳˍ ꓟ ꓗꓪ ꓕꓲ ꓕꓲ ꓡꓰ ꓓꓶꓽ ꓡꓯꓽ ꓘꓳ ꓠꓹ ꓟ ꓮꓽ ꓟꓲ ꓫꓵꓻ ꓟꓲ ꓕꓲ ꓧꓪ ꓟ ꓬꓲ ꓕꓱ ꓡꓱ ꓩꓸ ꓢꓲ ꓐꓷ ꓮ ꓟꓶ ꓥ ꓠꓲ ꓕꓲ ꓳ' ꓟ ꓬꓲ ꓟꓽ ꓢꓷꓸ ꓓꓳ ꓬꓲ ꓮꓽ ꓗꓴꓷꓼ ꓟ ꓕꓲ ꓟ ꓩꓴ ꓓꓴ ꓥ ꓐꓯ ꓓꓴ ꓟ ꓬꓲ ꓖꓳ ꓡꓱ ꓙꓽ ꓟꓶ ꓢꓲ ꓠꓲ ꓬꓲ ꓕꓲ ꓧꓪꓸ ꓧꓪ ꓠꓬ ꓣꓳ ꓠꓬ ꓪꓴꓸ ꓟ ꓓꓯꓽ ꓢꓲ ꓗꓪ ꓬꓲ ꓐꓶꓹ ꓔ ꓡ ꓠꓹ ꓟ ꓪꓴ-ꓢ ꓔꓯ ꓪꓽ ꓘꓴ ꓢꓲ ꓠꓲ ꓛꓳꓽ ꓙꓳ ꓢꓴ ꓢ-ꓓꓯ ꓔꓯ ꓧꓪꓸ ꓡꓰ ꓠꓹ ꓟ ꓣꓳ ꓢꓯꓼ ꓕꓵꓼ ꓠꓹ ꓟ ꓮꓽ ꓘꓶꓸ ꓟꓲꓸ ꓕꓯ ꓒꓵꓽ ꓬꓲꓼ ꓡꓯ꓿ ꓗꓸ ꓠꓯꓸ ꓢꓲ ꓗꓪ ꓕꓽ ꓔꓲ ꓒꓳꓹ ꓕꓲ ꓕꓳ ꓢ-ꓓꓯ ꓠꓲ ꓕꓲ ꓠꓬ ꓔꓲ ꓓꓶꓽ ꓠ ꓩꓴ ꓡꓳ ꓫꓬꓼ ꓥ ꓝꓲ ꓮ ꓟꓶ ꓚꓬꓴ ꓪꓽ ꓘꓴ ꓠꓬ ꓖꓶ ꓟꓽ ꓙꓳ꓿ ꓮ ꓡꓲ ꓥ ꓟ ꓥ ꓚꓵ ꓐꓰ ꓕꓽ ꓫꓴ ꓡꓰ ꓝꓲ ꓟꓲꓸ ꓕꓯ ꓒꓵꓽ ꓠꓴ ꓠꓬ ꓓꓶꓽ ꓡꓰ ꓓꓶꓽ ꓥ ꓠꓬ ꓟꓲꓸ ꓕꓯ ꓔꓶ ꓥ ꓐꓯ ꓠꓴ ꓟ ꓔꓯ ꓢꓲ ꓣꓳ ꓓꓵꓽ ꓙ ꓞꓷꓹ ꓔ ꓓꓴ ꓬꓲ ꓡꓯ꓿ ꓥꓪ ꓟ ꓕꓲ ꓟ ꓡ ꓞꓳ ꓫꓵꓽ ꓗꓪ ꓪꓴꓽ ꓖꓰ ꓠꓹ ꓟ ꓟꓬꓽ ꓘꓶꓸ ꓣꓳ ꓚꓰ ꓥ꓿ 1 ꓘꓳ ꓡꓱ ꓕꓴ ꓕꓴ 13 ꓕꓱ 4 ꓝꓲꓸ 7 ꓝꓲꓸ ꓗꓪ ꓥ ꓟꓲ ꓠꓵꓻ ꓠꓲꓹ ꓠꓽ ꓠꓲꓹ ꓟ ꓫꓵꓻ ꓢꓲ ꓠꓲꓹ ꓟ ꓙꓲˍ ꓟ ꓥ ꓡꓳ ꓐꓰ ꓮꓽ ꓟꓬꓹ ꓫꓵꓽ ꓐꓯ ꓔ ꓥ꓿ ꓖ-ꓡ-ꓕꓲ-ꓬ ꓕꓳ ꓶ 5 ꓕꓱ 22꓾ 23 ꓝꓲꓸ ꓗꓪ ꓥ ꓟꓲ ꓢꓲꓽ ꓫꓬ ꓟ ꓮꓽ ꓓꓱꓼ ꓓꓳ ꓡ ꓟ ꓬꓲ ꓢꓶꓽ ꓠꓽ ꓐꓯ ꓢꓲ ꓠꓲ ꓕꓲ ꓫꓵꓽ ꓕꓲ ꓫꓵꓽ ꓐꓯ ꓓꓳ ꓡ ꓕꓯ ꓠꓬꓲꓸ ꓟꓲ ꓗꓳꓸ ꓡ ꓟ 2012 ꓘꓳꓼ ꓠꓯꓸꓼ ꓗꓪ ꓠꓲꓹ ꓟ ꓫꓵꓻ ꓟ ꓠꓯꓸꓼ ꓗꓪ ꓠꓴ ꓡꓰ ꓮ ꓟꓬ ꓧꓪ ꓠꓲꓹ ꓟ ꓓꓴ ꓗꓷ ꓪꓯ ꓠꓲꓹ ꓟ ꓫꓵꓻ ꓟꓽ ꓘꓴ ꓟ ꓮ ꓟꓬ ꓫꓵꓽ ꓙꓳˍ ꓡ꓿ ꓕꓱ ꓟ ꓔꓯ ꓣꓳ ꓓꓵꓽ ꓙ ꓠꓬꓲ 2018 ꓘꓳꓼ ꓠꓯꓸꓼ ꓗꓪ ꓠꓲꓹ ꓟ ꓟꓽ ꓫꓵꓻ ꓢꓲ ꓠꓲꓹ ꓟ ꓩꓴ ꓛꓬ ꓗꓷ ꓟ ꓕꓱ ꓟꓬ ꓫꓵꓽ ꓙꓳ ꓡꓰ ꓐꓷ꓿ ꓮ ꓟꓶ 2019 ꓘꓳꓼ ꓗꓪ ꓠꓯꓼ ꓠꓲ ꓠꓲꓹ ꓟ ꓟꓽ ꓠꓲꓹ ꓟ ꓓꓯꓼ ꓢ ꓣꓳ ꓫꓵꓻ ꓠꓽ ꓟ ꓔꓲ ꓓꓵꓽ ꓙ ꓢꓶꓽ ꓥꓳ ꓠꓴ ꓓꓵꓽ ꓙˍ ꓡ꓿ ꓠꓲꓹ ꓟ ꓙꓵꓽˍ ꓟ ꓠꓲꓹ ꓟ ꓙꓵꓽ ꓐꓯˍ ꓟ ꓠꓬ ꓛꓳꓽ ꓒꓯꓹ ꓠꓲꓹ ꓟ ꓟꓽ ꓢ ꓓꓴ ꓟꓽ ꓙꓳˍ ꓟ ꓠꓬ ꓠꓲꓹ ꓟ ꓙꓵꓽ ꓢꓴ ꓥꓳ꓿ ꓠꓲꓹ ꓟ ꓟꓽ ꓙꓵꓽ ꓢꓴ ꓠꓬ ꓛꓳꓽ ꓒꓯꓹ ꓗꓹ ꓟꓽ ꓛꓵꓽ ꓣꓳ ꓔꓯ ꓣꓳ ꓔꓯ ꓛꓳꓽ ꓒꓯꓹ ꓗꓹ ꓛꓲ ꓕꓯ ꓪꓴꓸ ꓟ ꓠꓴ ꓖꓶ ꓠꓲꓹ ꓟ ꓙꓵꓽ ꓫꓵꓽ ꓥꓳ꓿ ꓪꓴꓸ ꓠꓲ ꓠꓲꓹ ꓟ ꓙꓵꓽˍ ꓟ ꓗꓪ ꓪꓴꓽ ꓡ ꓝꓲ ꓟꓽ ꓟꓯ ꓦꓯꓸ ꓟꓽ ꓟꓯ ꓦꓯꓸ ꓐꓯˍ ꓟ ꓬꓲ ꓕꓲ ꓣꓳ ꓟ ꓒꓴ ꓟ ꓠꓬ ꓔꓲ ꓙꓳˍ ꓟꓲ ꓬꓲ ꓟꓲꓽ ꓬꓰ ꓓꓴ ꓟ ꓮ ꓠꓬ ꓔꓲ ꓙꓵꓹ ꓗꓪ ꓪ ꓬꓰ ꓬꓲ ꓟꓲꓽ ꓬꓰ ꓖꓴ ꓟ ꓥ ꓔꓲ ꓪ ꓡ ꓟꓶ ꓙꓽ ꓡꓰ ꓥꓪ ꓗꓪ ꓩꓴ ꓐꓯ ꓠꓴ ꓟ ꓪꓴꓸ ꓟ ꓟꓬ ꓦꓯꓸ ꓓꓳ ꓣꓳ ꓡꓯ ꓥ ꓠꓲꓹ ꓟ ꓠꓯꓸꓼ ꓗꓪ ꓬꓲ ꓔꓯ ꓟ ꓞꓰꓻ ꓝꓲ ꓥ ꓬꓲ ꓥ ꓢꓲ ꓬꓲ ꓔꓯ ꓢꓲ ꓓꓰ ꓡ ꓠ ꓕꓱ ꓡꓱ ꓓꓵꓽ ꓙꓽ ꓟ ꓦꓯꓸ ꓠꓲꓹ ꓙꓽ ꓟ ꓟꓬ ꓦꓯꓸ ꓟ ꓕꓱ ꓡꓱ ꓫꓵꓽ ꓠꓴ ꓠꓯꓸꓼ ꓗꓪ ꓙꓳˍ ꓡ꓿ ꓕꓱ ꓟ ꓞꓰꓻ ꓩꓴ ꓗꓷ ꓠꓽ ꓩꓴ ꓗꓷ ꓪꓴ-ꓢ ꓠꓯꓸꓼ ꓗꓪ ꓮ ꓡꓲ ꓪ ꓡꓰ ꓠꓲ ꓪꓴ-ꓢ ꓥꓳ ꓪꓴ-ꓢ ꓗꓪ ꓐꓰ ꓥꓳ ꓐꓯˍ ꓟ ꓠꓲꓹ ꓘꓪ ꓫꓵꓻ ꓠ ꓔ ꓟꓽ ꓘꓶꓽ ꓘꓹ ꓟ ꓘꓶꓽ ꓘꓹ ꓠꓲꓹ ꓘꓹ ꓟ ꓢꓯꓼ ꓟ ꓠꓲꓹ ꓟ ꓜꓲꓽ ꓪꓴꓽˍ ꓟ ꓓꓻˍ ꓟ ꓕꓲ ꓧꓪꓹ ꓧꓪ ꓒꓴ ꓮꓽ ꓘꓶꓸ ꓙꓳ ꓡ ꓕꓽ ꓘꓶꓸ ꓘꓶꓽ ꓘꓹ ꓗꓴꓸ ꓞꓳ ꓤ ꓠꓽ ꓠꓲ ꓒꓴ ꓟ ꓕꓲ ꓡꓯꓼ ꓙꓰ ꓛꓲ ꓕꓲ ꓔꓴ ꓐꓽ ꓟ ꓟꓯꓻ ꓦ ꓓꓽ ꓠꓽ ꓠꓲꓹ ꓟ ꓠꓽ ꓠꓴ ꓮꓽ ꓔꓳ ꓟꓽ ꓥ ꓟ ꓠꓴ ꓘꓶꓽ ꓘꓹ ꓢꓯꓼ ꓢꓯꓼ ꓮꓽ ꓚꓵ ꓟꓽ ꓟꓽ ꓙꓳ ꓢꓴ ꓟ ꓔꓯ ꓡꓰ ꓠꓲ ꓐꓯ ꓓꓴ ꓠꓬ ꓢꓶꓽ ꓡꓰ ꓠꓲ ꓡꓳ ꓡꓳ ꓛꓳꓽ ꓠꓲꓹ ꓟꓽ ꓫꓵ ꓮ ꓡꓲ ꓔ ꓚꓰꓼ ꓥ꓿ ꓳꓸ ꓟꓽ ꓞꓳ ꓤ ꓬꓲ ꓫꓱꓽ ꓠꓯꓸꓼ ꓗꓪ ꓕꓲ ꓔꓳꓸ ꓬꓲ ꓮ ꓡꓲ ꓕꓲ ꓧꓪꓹ ꓕꓲ ꓧꓪꓹ ꓓꓵꓽ ꓙꓽ ꓕꓽ ꓮ ꓕꓽ ꓟꓽ ꓚꓳ ꓫꓵꓽ ꓥ꓿ ꓗꓪ ꓔꓽ ꓑ ꓕꓯ ꓙꓳ ꓠꓯ ꓢꓲ ꓗ ꓑꓳ ꓙꓳ ꓒꓴ ꓟ ꓬꓲ ꓔꓴ ꓛꓬ ꓟ ꓕꓲ ꓥꓪ ꓢ ꓞꓲ ꓛꓬ ꓛꓲ ꓕꓲ ꓕꓸ ꓕꓲ ꓕꓸ ꓕꓲ ꓡꓰ ꓩꓴ ꓩꓴ ꓡ ꓕꓽ ꓠꓲꓹ ꓟ ꓟ ꓖꓶ ꓬꓲ ꓐꓶ ꓜꓳꓽ ꓗꓹ ꓛꓲ ꓡ ꓠꓲꓹ ꓟ ꓖꓶ ꓢ ꓡ ꓪꓴꓸ ꓖꓶ ꓠꓲ ꓗꓪ ꓖꓪ ꓖꓪ ꓮ ꓔꓯ ꓫꓸ ꓫꓸ ꓔ ꓣꓳ ꓟ ꓔꓯ ꓠꓽ ꓕꓱ ꓡꓱ ꓠꓬ ꓢꓶꓽ ꓟ ꓡꓰ ꓙꓲꓽ ꓙꓲꓽ ꓣꓳ ꓟ ꓠꓲ ꓮꓽ ꓘꓶꓸ ꓛꓳꓽ ꓟꓽ ꓢꓴ ꓮ ꓡꓲ ꓪꓴꓸ ꓡꓰ ꓠꓲꓹ ꓟ ꓟ ꓪꓴꓸ ꓡꓰ ꓟꓴ ꓡꓳ ꓫꓬ ꓠꓯ ꓪꓴꓸ ꓡꓰ ꓬꓲ ꓓꓻ ꓕꓲ ꓫꓵꓽ ꓑꓶꓸ ꓡꓳ ꓬꓰ ꓐ ꓒꓴ ꓠꓲ ꓠꓽ ꓪꓴꓸ ꓡꓰ ꓗ ꓡꓳ ꓫꓵꓽ ꓪꓴꓸ ꓡꓰ ꓗ ꓡ ꓕꓽ ꓠꓽ ꓠꓲ ꓮ ꓡꓲ ꓬꓰ ꓠ ꓔ ꓪꓴꓸ ꓡꓰ ꓗ ꓡ ꓕꓯ ꓢꓯꓸ ꓟ ꓠꓲꓹ ꓟ ꓓꓵꓽ ꓡ ꓪ ꓗ ꓠꓯꓸ ꓐꓯ ꓓꓴꓽ ꓓꓶ ꓞꓰꓻ ꓩꓴ ꓓꓴꓽ ꓞꓰꓻ ꓣꓳ ꓪꓴꓸ ꓕꓽ ꓠꓴ ꓮ ꓡꓲ ꓔ ꓮꓸ ꓫꓵ ꓗꓪ ꓖꓶ ꓪꓴ-ꓢ ꓔꓯ ꓡꓰ ꓟꓲ ꓓꓳꓽ ꓖꓶ ꓠ ꓔ ꓪ ꓡ ꓡꓰ ꓪꓴ-ꓢ ꓟꓲ ꓓꓳꓽ ꓥꓳ꓿ ꓞꓳ ꓔꓯ ꓪꓴꓸ ꓡꓰ ꓗꓹ ꓟꓽ ꓛꓵꓽ ꓟ ꓛꓳꓽ ꓒꓯꓹ ꓔꓯ ꓠꓬ ꓢꓶꓽ ꓠ ꓛꓳꓽ ꓒꓯꓹ ꓔꓯ ꓟꓽ ꓒꓵꓽ ꓟꓽ ꓚ ꓥꓳꓽ ꓟ ꓘꓶꓽ ꓘꓹ ꓠꓲꓹ ꓘꓹ ꓥꓳꓽ ꓢꓯꓸ ꓥꓳꓽ ꓟꓲ ꓓꓳꓽ ꓧꓪ ꓥꓳꓽ ꓕꓽ ꓗꓷ ꓡꓰ ꓝꓲ ꓐꓯ ꓠ ꓐꓯ ꓟꓽ ꓠ ꓠꓬꓲꓸ ꓟꓲ ꓣꓳ ꓗꓳ ꓡꓳ ꓗꓪ ꓥ ꓟꓲ ꓠꓬꓲꓽ ꓔꓴ ꓞꓲ ꓘꓴ ꓗꓳꓽ ꓠꓯꓸꓼ ꓗꓪ ꓥ ꓥ ꓟꓽ ꓥ ꓠꓬꓲꓽ ꓢ ꓡꓲ ꓡ ꓪ ꓡ ꓚꓰꓼ ꓐꓯ ꓠꓴ ꓮ ꓡꓲ ꓡꓲ ꓚ ꓟꓽ ꓠ ꓟꓴ ꓪꓴꓸ ꓡꓱ ꓫꓵꓽ ꓗꓪ ꓥ ꓟꓲ ꓮꓽ ꓙꓵ ꓟ ꓗꓪ ꓠꓽ ꓠꓲ ꓚꓬꓹ ꓠꓬꓲ ꓢꓲ ꓠꓲ ꓥ ꓠꓽ ꓪꓴ-ꓢ ꓤ ꓠꓱ ꓔꓲ ꓥ꓾ ꓥ ꓠꓽ ꓪꓴ-ꓢ ꓤ ꓠꓱ ꓦꓰꓼ ꓖꓴ ꓗꓪ ꓔꓲ ꓦꓰꓼ ꓥ꓾ ꓪ ꓡ ꓡꓰ ꓕꓲ ꓗꓪ ꓦꓰꓼ ꓥꓳ꓾ ꓟꓽ ꓪ ꓡ ꓡꓰ ꓕꓲ ꓗꓪ ꓦꓰꓼ ꓥꓳ ꓐꓯˍ ꓟ ꓕꓱ ꓕꓱ ꓦꓰꓼ ꓪ ꓡꓰ ꓠꓹ ꓟ ꓠꓬ ꓮꓽ ꓘꓶꓸ ꓣꓳ ꓚꓲ ꓥ꓿ ꓮ ꓕꓯ ꓠꓬ ꓔꓱꓹˍ ꓟ ꓔꓯ ꓡꓰ ꓗꓹ ꓛꓲˍ ꓙꓳ꓿ ꓪꓴ-ꓢ ꓙ ꓖꓴ ꓗꓪ ꓫꓱꓽˍ ꓟ ꓠꓬ ꓔꓱꓹˍ ꓟ ꓔꓯ ꓡꓰ ꓗꓹ ꓛꓲ ꓡꓳꓸ ꓟꓽ ꓐꓲˍ ꓟ ꓟꓽ ꓬꓰ꓿ ꓬꓲ ꓕꓲ ꓫꓵꓽ ꓟ ꓔꓯ ꓕꓽ ꓬꓰ ꓠꓳ ꓫꓵꓽ ꓐꓯ ꓠꓴ ꓟ ꓟꓽ ꓗꓷ ꓡꓰ ꓠꓹ ꓟ ꓡꓳꓸ ꓟꓽ ꓐꓲ ꓫꓵꓽ ꓟꓽ ꓬꓰ ꓠꓹ ꓟ ꓟꓲ ꓮꓽ ꓘꓶꓸ ꓣꓳ ꓚꓲ ꓥ꓿ ꓘꓳ ꓡꓱ ꓗꓪ ꓪꓴꓸ ꓡꓰ ꓔꓳꓹ ꓜꓳꓽ ꓗꓷ ꓥ ꓟꓲ ꓘꓳ ꓫꓵꓽ ꓠꓯꓸꓼ ꓗꓪ ꓠꓬ ꓞꓳ ꓤ ꓡꓰ ꓗꓹ ꓛꓲ ꓝꓲ ꓡꓴꓽ ꓘꓹ ꓕꓳ ꓶ 2 ꓕꓱ 52 ꓝꓲꓸ ꓗꓪ ꓐꓯ ꓕꓯ ꓬꓰ-ꓢꓴ ꓠꓬ ꓙꓽ ꓜꓲꓼ ꓠꓲꓹ ꓐꓰ ꓬꓲ ꓗꓳ ꓓꓱꓽ ꓐꓰ ꓪꓴ-ꓢ ꓐꓰ ꓞꓳ ꓤ ꓮꓽ ꓙꓵ ꓬꓲ ꓔꓯ ꓠꓲꓹ ꓒꓴˍ ꓟ ꓗꓪ ꓪꓴꓽ ꓡ ꓥ꓿ ꓕꓲ ꓧꓪꓹ ꓕꓲ ꓧꓪꓹ ꓓꓵꓽ ꓙꓽ ꓓ ꓣꓳ ꓠꓽ ꓢꓲꓽ ꓒ ꓠꓲꓹ ꓒꓴˍ ꓟ ꓗꓪ ꓮꓽ ꓘꓶꓸ ꓟꓽ ꓪꓴꓽ ꓡ ꓫꓵꓽ ꓖꓶ ꓕꓲ ꓫꓵꓽ ꓫꓵꓽ ꓚꓬꓹ ꓟꓶˍ ꓩꓮꓲ ꓓꓰ ꓙꓳ ꓡ ꓖꓶ ꓠꓲ ꓫꓬꓹ ꓖ ꓖꓶ ꓙ ꓕꓶ ꓕꓶ ꓪꓴꓸ ꓟ ꓠꓽ ꓚ ꓚ ꓐꓯ ꓓꓽ ꓠꓽ ꓪꓴ-ꓢ ꓤ ꓠꓱ ꓓꓵꓽ ꓙ ꓚꓱꓹ ꓗꓪ ꓙꓳ ꓓꓵꓽ ꓙ ꓕꓽ ꓢꓲꓽ ꓒ ꓙꓵꓽ ꓗ ꓛꓳˍ ꓟ ꓠꓬ ꓮꓸ ꓔꓳꓸ ꓢꓲꓽ ꓢꓲꓽ ꓗ ꓡ ꓕꓽ ꓠꓽ ꓠꓴ ꓔꓯ ꓪꓴꓸ ꓗꓪ ꓫꓵꓸ ꓠꓽ ꓟꓽ ꓐꓯ ꓦ ꓡꓯ꓿ ꓖꓳ ꓡꓱ ꓥ ꓟꓲ ꓠꓴ ꓠꓽ ꓦꓯꓸ ꓠꓲꓹ ꓙꓵꓽˍ ꓟ ꓠꓲꓹ ꓟ ꓗꓪ ꓙꓳ ꓠꓲ ꓪꓴꓸ ꓡꓰ ꓩꓴ ꓗꓽ ꓖꓶ ꓪ꓿ ꓪꓴꓸ ꓟ ꓖꓶ ꓠꓲ ꓢꓪꓸ ꓠꓬꓲ ꓢꓪꓸ ꓠꓬꓲ ꓕꓽ ꓞꓳ ꓤ ꓡꓰ ꓟꓽ ꓗꓹ ꓛꓲ꓾ ꓢꓲꓽ ꓒ ꓡꓰ ꓟꓽ ꓗꓹ ꓛꓲ꓿ ꓪꓴ-ꓢ ꓖꓶ ꓠꓲ ꓢꓲꓽ ꓒ ꓔꓯ ꓖꓶ ꓒꓵꓽ ꓐꓯˍ ꓡꓰ ꓥ꓾ ꓪꓴ-ꓢ ꓖꓶ ꓟꓽ ꓗꓹ ꓛꓲ ꓠꓯ꓿ ꓕꓲ ꓣꓳ ꓣꓳ ꓟ ꓠꓬ ꓐꓯ ꓪ ꓡꓰ ꓟꓳꓻ ꓓꓳ ꓟ ꓬꓲ ꓝꓮꓲ ꓩꓴ ꓚ ꓪ ꓥ꓿ ꓕꓲ ꓛꓱꓽ ꓖꓬ ꓓꓴ ꓟ ꓠꓬꓲ ꓖꓬ ꓓꓴ ꓟ ꓥꓳ ꓡꓰ ꓥ꓾ ꓠꓬꓲ ꓓꓳ ꓟ ꓬꓲ ꓠꓽ ꓠꓬꓲ ꓓꓳ ꓬꓰ ꓛꓲ ꓶ ꓠꓲ ꓢꓯꓼ ꓗꓽ ꓖꓶ ꓢꓲ ꓦ ꓐ ꓓ ꓐ ꓗꓪ ꓢꓳ ꓬꓲ ꓫꓸ ꓟ ꓗꓪ ꓡꓱꓼ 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 ꓡ ꓪ꓿ ꓮ ꓠꓬ ꓛꓲ ꓙꓱꓽ ꓔꓯ ꓡꓰ ꓟꓽ ꓢꓲ ꓔꓲ ꓜꓴ ꓟ ꓥ꓿ ꓦꓴ ꓠꓬꓹ ꓟꓽ ꓘꓴ ꓢꓲ ꓠꓴ ꓠꓽ ꓙꓳ ꓟꓸ ꓡꓲ ꓟꓲ ꓢꓲ ꓖꓬ ꓪ ꓡꓰ ꓗꓶꓸ ꓡ ꓢꓲ ꓠꓲ ꓕꓲ ꓗꓪ ꓡꓱꓼ ꓙꓳ ꓠꓴ ꓟ ꓪꓴꓸ ꓡꓱ ꓫꓵꓽ ꓥ ꓟꓲ ꓞꓳ ꓤ ꓟꓽ ꓘꓹ ꓛꓲ ꓡꓯ꓿ ꓢꓲꓽ ꓒ ꓢꓲꓽ ꓟ ꓚꓱꓹ ꓖꓶ ꓡꓰ ꓟꓽ ꓙꓳ꓿ ꓪꓴ-ꓢ ꓖꓶ ꓟꓽ ꓗꓹ ꓛꓲ ꓕꓱ ꓡꓱ ꓫꓵꓽ ꓕꓱ ꓡꓱ ꓫꓵꓽ ꓥ ꓟꓲ ꓣꓳ ꓪꓴ-ꓢ ꓤ ꓠꓱ ꓐꓴ ꓠꓽ ꓪꓴ-ꓢ ꓤ ꓠꓱ ꓥ ꓟ ꓡꓰ ꓐꓰ ꓬꓲ ꓠꓬꓲ ꓒꓬꓱꓽ ꓕꓱ ꓟ ꓠꓯ ꓟꓳꓸ ꓖꓶ ꓠ ꓔ꓿ ꓮ ꓡꓲꓳ ꓐꓯ ꓠꓬ ꓪꓴ-ꓢ ꓤ ꓠꓱ ꓥ ꓟ ꓡꓯꓸ ꓓꓴ ꓡꓯꓸ ꓢꓯꓼ ꓕꓱ ꓟ ꓬꓲ ꓐꓵꓽ ꓬꓲ ꓞꓲꓽ ꓠꓵ ꓢꓯꓼ ꓟ ꓕꓱ ꓟ ꓠꓬ ꓮ ꓠꓯ ꓕꓱ ꓟ ꓠꓬ ꓔꓲ ꓙꓵꓽˍ ꓟꓲ ꓐꓯ ꓠꓴ ꓟ ꓥ꓿ ꓕꓲ ꓧꓪꓹ ꓧꓪ ꓟꓶ ꓓꓴ ꓙꓵꓽ ꓧꓳ ꓠ ꓗꓷ ꓕꓽ ꓥ ꓟꓲ ꓪꓴ-ꓢ ꓤ ꓠꓱ ꓠꓬ ꓪꓴ-ꓢ ꓤ ꓠꓱ ꓦꓰꓼ ꓖꓴ ꓪ ꓦꓰꓼ ꓢꓲ ꓠꓲ ꓠꓴ ꓖꓶ ꓫꓸ ꓔ ꓐꓷ ꓡ꓾ ꓠꓴ ꓮꓽ ꓥꓪ ꓔꓯ ꓮꓽ ꓘꓶꓸ ꓐꓶꓽ ꓠ ꓗꓹ ꓣꓳ ꓖꓳ ꓥ ꓝꓲ꓾ ꓮꓽ ꓥꓪ ꓖꓶ ꓠꓴ ꓔꓯ ꓠꓲꓹ ꓠꓵˍ ꓥ꓾ ꓥꓪ ꓠꓽ ꓪꓴ-ꓢ ꓤ ꓠꓱ ꓥ꓾ ꓪꓴꓸ ꓠꓬꓲ ꓥ ꓚꓲ ꓐꓯˍ ꓟ ꓪꓴꓸ ꓡꓱ ꓫꓵꓽ ꓠꓲꓹ ꓟ ꓟꓲ ꓙꓳ ꓠ ꓔ ꓟ ꓥ ꓐꓷ꓿ ꓪꓴꓸ ꓟ ꓠꓬ ꓣꓳ ꓠꓬꓲ ꓟꓳꓻ ꓓꓴ ꓬꓲ ꓪꓽ ꓟꓲꓽ ꓙꓬ ꓗꓪ ꓡꓯꓸ ꓖꓶ ꓓꓴ ꓟ ꓥ ꓪ꓿ ꓗꓹ ꓛꓲ ꓠꓲꓹ꓾ ꓗꓹ ꓛꓲ ꓠꓲꓹ ꓕꓱ ꓟ ꓠꓽ ꓮꓽ ꓘꓶꓸ ꓣꓱꓽ ꓬꓯꓼ ꓥ ꓠꓴ ꓪꓽ ꓙꓳ꓿ ꓗꓹ ꓛꓲ ꓕꓯ ꓠꓬꓲ ꓠꓻ ꓓꓴ ꓡꓰ ꓟꓽ ꓙꓳ ꓡ꓿ ꓥꓪ ꓠꓴꓽ ꓕꓲ ꓦꓲ ꓖꓶ ꓠꓲ ꓮꓽ ꓘꓶꓸ ꓗꓹ ꓛꓲ ꓥ꓿ ꓕꓲ ꓕꓲ ꓘꓳꓼ ꓟ ꓠꓽ ꓠꓲ ꓪꓴꓸ ꓡꓰ ꓠꓲꓽ ꓟ ꓖꓶ ꓪꓴꓽ ꓡꓯꓹ ꓡꓯ ꓐꓯ ꓠꓲ ꓕꓲ ꓫꓵꓽ ꓗꓹ ꓗꓹ ꓖꓶ ꓢꓲ ꓠꓲ ꓪꓴꓸ ꓡꓰ ꓗꓹ ꓛꓲ ꓮꓸ ꓫꓵ ꓪꓴꓸ ꓠꓬꓲ ꓥ ꓐꓯ ꓕꓽ ꓠꓬꓲꓸ ꓔ ꓟ ꓖꓶ ꓠꓬꓲꓸ ꓓꓴ ꓟ ꓖꓶ ꓠꓬꓲꓸ ꓥ ꓖꓶ ꓟꓽ ꓠꓬꓲꓸ ꓔ ꓟ ꓑꓶꓸ ꓓꓴ ꓜꓽ ꓓꓴ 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 ꓬꓲꓼ ꓙꓳ ꓒꓴ ꓤ ꓫꓵꓻ ꓤ ꓪꓴꓸ ꓡꓰ ꓔꓲ ꓦꓱꓽ ꓙ ꓡ꓿ ꓮ ꓕꓯ ꓮꓸ ꓓꓲꓽ ꓗꓹ ꓛꓲ ꓠꓴ ꓟ ꓠꓴ ꓞꓳ ꓠꓯ ꓲ-ꓓꓲ-ꓬ ꓐꓰ ꓛꓲ ꓗꓹ ꓖꓶ ꓡ ꓘꓴ ꓜꓲ ꓞꓳ ꓠꓯ ꓐꓰ ꓬꓲ ꓟꓬ ꓘꓳ ꓠꓲ ꓘꓳ ꓣꓳ ꓕꓲ ꓐꓱ ꓐꓱ ꓠꓬ ꓐꓯ ꓬꓲ ꓟꓽ ꓬꓲ ꓙ ꓡ ꓟ ꓠꓴ ꓥ ꓥ ꓟꓽ ꓥ ꓥ ꓠꓴ ꓜꓲꓽ ꓠꓴ ꓟꓳ ꓠꓴ ꓮ ꓡꓲ ꓖꓰ ꓟ ꓖꓰ ꓗꓹ ꓐꓯ ꓡ ꓥꓳ ꓡꓯ꓿ ꓪꓴꓸ ꓡꓰ ꓥ ꓟꓲ ꓕꓲ ꓫꓵꓸ ꓫꓵꓸ ꓗꓪ ꓓꓵꓽ ꓙ ꓔ ꓪꓴꓸ ꓡꓰ ꓡꓰ ꓔ ꓤ ꓠꓲꓹ ꓟ ꓖꓶ ꓪꓴꓽ ꓡꓯꓼ ꓡꓯꓼ ꓔ ꓢꓲ ꓠꓲ ꓪꓴꓸ ꓡꓰ ꓥ ꓓꓽ ꓥ ꓡꓰ ꓮ ꓔꓯ ꓤ ꓡꓰ ꓡ ꓪ ꓡꓰ ꓡꓰ ꓚꓬꓹ ꓦ ꓪ꓿ ꓮ ꓟ ꓚꓽ ꓚꓽ ꓔꓲ ꓪꓴꓸ ꓡꓰ ꓥ ꓠꓲꓹ ꓛꓵꓽ ꓗꓹ ꓛꓲ ꓔ ꓖꓶ ꓠꓻ ꓓꓴ ꓟꓲ ꓟꓽ ꓙꓳ ꓡ ꓥꓳ ꓢꓯꓸ ꓥ ꓠꓲꓹ ꓟ ꓢ ꓢ ꓔ ꓔ ꓪꓴꓸ ꓡꓰ ꓪꓴꓸ ꓡꓰ ꓗꓹ ꓛꓲ ꓡ ꓪꓴꓸ ꓡꓰ ꓗꓹ ꓟꓲ ꓠꓲꓹ ꓟ ꓫꓸ ꓠꓲ ꓔꓲ ꓠꓲꓹ ꓟ ꓓꓵꓽ ꓙꓽ ꓪꓴꓽ ꓧꓶ ꓠꓲ ꓔ ꓔ ꓠꓽ ꓠꓴ ꓢꓴ ꓔꓯ ꓞꓶꓽ ꓥꓶ ꓟ ꓠꓬꓲꓽ ꓢ ꓠꓬꓲ ꓠꓹ ꓤ ꓣꓳ ꓠꓽ ꓕꓲ ꓫꓵꓽ ꓠꓽ ꓛꓲ ꓠꓽ ꓟꓳꓸ ꓦꓬꓼ ꓥꓳ ꓟ ꓬꓰ ꓟꓽ ꓢꓯꓼ ꓟ ꓟꓽ ꓙꓳ ꓥꓳ ꓢꓯꓸ ꓖꓶ ꓢꓯꓼ ꓟ ꓟꓽ ꓙꓳ ꓕꓽ ꓪꓴꓸ ꓡꓰ ꓔ ꓪꓳ ꓫꓬ ꓐ꓿ ꓪꓴꓸ ꓗꓹ ꓟ ꓑꓶꓸ ꓓꓴ ꓗꓹ ꓛꓲ ꓠꓲꓹ ꓐꓯ ꓠꓬ ꓪꓴ-ꓢ ꓤ ꓠꓱ ꓠꓬ ꓮ ꓡꓲ ꓔ ꓡꓰ ꓗꓹ ꓛꓲ ꓠꓽ ꓔ ꓡꓳ ꓑ ꓮ ꓡꓲ ꓔ ꓪꓳ ꓫꓵꓽ ꓗꓪ ꓛꓲ ꓡ ꓡꓰ ꓗꓹ ꓛꓲ ꓡꓳ ꓑ ꓟ ꓟ ꓦꓲ ꓠꓽ ꓦꓲ ꓔ ꓪꓳ ꓫꓵꓽ ꓗꓪ ꓛꓲ ꓡ ꓖꓶ ꓠꓲ ꓐꓹ ꓐ ꓪꓴ-ꓢ ꓥ ꓡꓳ ꓑ ꓟ ꓟ ꓬꓲ ꓠꓲꓹ ꓟ ꓟ ꓔꓯ ꓤ ꓙꓵꓽ ꓡ ꓝꓲ ꓟ ꓫꓸ ꓟꓳ ꓠꓲ ꓐꓯ ꓟ ꓪꓴ-ꓢ ꓔꓯ ꓕꓱ ꓡꓱ ꓪꓽ ꓘꓴ ꓪꓴꓸ ꓕꓽ ꓡꓰ ꓖꓶ ꓙꓵꓽ ꓡ ꓥꓳ꓿ ꓮ ꓡꓲ ꓔꓳꓹ ꓜꓳꓽ ꓡꓰ ꓔꓳꓹ ꓜꓳꓽ ꓞꓲ ꓬꓲ ꓒꓵꓽ ꓮꓽ ꓘꓶꓸ ꓟꓽ ꓪꓴꓸ ꓖꓶ ꓥ ꓛꓲ ꓮ ꓡꓲ ꓥ ꓖꓶ ꓪꓴ-ꓢ ꓠꓲꓹ ꓟ ꓗꓪ ꓙꓳ ꓠꓲ ꓬꓲ ꓒꓵꓽ ꓕꓱ ꓟ ꓡꓳ ꓑ ꓟ ꓮꓽ ꓘꓶꓸ ꓖꓳꓽ ꓟꓽ ꓘꓴ ꓔ ꓖꓳ ꓡꓱ ꓥ ꓟꓲ ꓕꓱ ꓟ ꓓꓯꓽ ꓢ ꓖꓶ ꓗꓴꓸ ꓔꓳꓸ ꓫꓵꓽ ꓕꓲ ꓚꓱꓹ ꓠꓴ ꓠꓲ ꓙꓽ ꓖꓶ ꓦ ꓥꓪ ꓐꓱ ꓶ ꓟ ꓥ ꓠꓬ ꓡꓳ ꓑ ꓟ ꓬꓲ ꓠꓲꓽ ꓟ ꓟ ꓒꓳꓹ ꓡ ꓝꓲ ꓢꓲ ꓝꓮꓲ ꓕꓲ ꓧꓪꓹ ꓥ ꓔꓯ ꓬꓲ ꓐꓶꓻ ꓙꓳ ꓖꓶ ꓔ ꓡ ꓔꓳꓸ ꓫꓵꓽ ꓬꓲ ꓠꓹ ꓐꓯ ꓓꓴ ꓣꓳ ꓔꓳꓹ ꓜꓳꓽˍ ꓟ ꓫꓵꓽ ꓪꓴꓽˍ ꓖꓶ ꓪꓴ-ꓢ ꓔꓯ ꓟꓸ ꓪꓽ ꓦ ꓠꓯ ꓐꓹ ꓐ ꓪꓴ-ꓢ ꓠꓴ ꓔꓯ ꓟꓸ ꓪꓽ ꓦ ꓥꓳ ꓟ ꓠꓴ ꓮꓸ ꓟꓲꓽ ꓠꓴ ꓤ ꓥꓪ ꓠꓬ ꓕꓱ ꓗꓪ ꓕꓱ ꓡꓱ ꓬꓰ ꓔꓬ ꓟ ꓞꓹ ꓚꓲꓸ ꓖꓽ ꓖꓽ ꓕꓱ ꓡꓱ ꓞꓹ ꓝꓲꓸ ꓟ ꓗꓪ ꓪ ꓠꓲ ꓫꓵꓻ ꓡ ꓓꓴ ꓬꓰ ꓠꓴ ꓟ ꓠꓴ ꓢꓷꓸˍ ꓥꓳ꓿ ꓪꓴꓸ ꓠꓬꓲ ꓕꓱ ꓗꓪ ꓠꓴ ꓮꓸ ꓔꓯ ꓠꓬꓲ ꓠꓽ ꓙ ꓖꓴ ꓐꓯ ꓕꓽ ꓪꓴꓸ ꓗꓪ ꓕꓽ ꓗꓹ ꓛꓲ ꓠꓽ ꓔ ꓥꓳ ꓡꓯ ꓥ꓿ ꓪꓴ-ꓢ ꓔꓯ ꓡꓯꓼ ꓙꓱ ꓦ ꓔ ꓗꓹ ꓛꓲ ꓔꓯ ꓗꓹ ꓛꓲ ꓢꓲ ꓠꓲ ꓠꓲꓹ ꓟ ꓪꓴꓽ ꓡꓯꓼ ꓡꓯ ꓔꓬ ꓕꓽ ꓠꓻ ꓫꓵꓽ ꓠꓻ ꓙꓲˍ ꓟꓲ ꓟꓽ ꓙꓳ꓿ ꓮ ꓡꓲ ꓢꓯꓼ ꓐꓽ ꓓꓴˍ ꓟꓲ ꓟꓽ ꓙꓳ꓾ ꓪꓴꓽ ꓧꓶ ꓓꓴˍ ꓟꓲ ꓟꓽ ꓙꓳ꓿ ꓖꓳ ꓡꓱ ꓥ ꓟꓲ ꓬꓲ ꓠꓲꓹ ꓟ ꓫꓸ ꓠꓲ ꓠꓲꓹ ꓢꓲ ꓠꓲ ꓔ ꓤ ꓠꓽ ꓮꓽ ꓘꓶꓸ ꓠꓲꓹ ꓢꓲ ꓠꓽ ꓮꓽ ꓘꓶꓸ ꓘꓶꓻ ꓡꓶ ꓮ ꓡꓲ ꓕꓽ ꓘꓶꓻ ꓡꓰ ꓝꓲ ꓐꓯ ꓠꓴ ꓟ ꓥ꓿ ꓕꓲ ꓧꓪꓹ ꓕꓲ ꓧꓪꓹ ꓢꓴ ꓠꓬꓲ ꓔ ꓦ ꓡꓱ ꓐꓳ ꓡꓯꓽ ꓘꓳˍ ꓟ ꓐꓰ ꓙꓽ ꓗꓴ ꓡꓯꓽ ꓘꓳˍ ꓟ ꓕꓱ ꓟ ꓟꓬꓽ ꓘꓶꓸ ꓣꓳ ꓬꓰ꓿ ꓦ ꓡꓱ ꓐꓳ ꓡꓯꓽ ꓘꓳˍ ꓐꓯˍ ꓟ ꓠꓽ ꓠꓲ ꓣꓳ ꓦꓲ ꓢꓲ ꓟ ꓟ ꓠꓽ ꓠꓲ ꓜꓽ ꓖꓴ ꓡꓯꓸ ꓤ ꓕꓲ ꓣꓳ ꓔ ꓔꓲ ꓠꓬꓲꓽ ꓣꓳ ꓔꓯꓹ ꓢꓲ ꓠꓲ ꓫꓸ ꓪ ꓕꓲ ꓧꓪꓸ ꓕꓱ ꓧꓳꓹ ꓣꓳ ꓠꓲ ꓙꓳ ꓛꓬ ꓟꓳꓻ ꓕꓽ ꓕꓱ ꓡꓱ ꓟꓳꓻ ꓕꓽ ꓮ ꓬꓲ ꓕꓱ ꓟ ꓮꓸ ꓫꓵ ꓥꓪ ꓟꓲ ꓓꓵꓽ ꓙ ꓗꓹ ꓠꓬꓲ ꓢꓲ ꓮ ꓕꓯ ꓞꓳ ꓑ ꓙꓽ ꓟ ꓥ ꓟꓲ ꓖꓳ ꓡꓱ ꓕꓲ ꓧꓪꓸ ꓧꓪꓸ ꓡꓰ ꓔ ꓚꓰꓼ ꓥꓳ ꓡꓯ ꓗ ꓡ ꓚꓰꓼ ꓥꓳ ꓡꓯ ꓥ꓿ ꓪꓴꓸ ꓡꓰ ꓕꓱ ꓪꓴꓸ ꓟꓴ ꓓ ꓮ ꓬꓲ ꓐꓯ ꓠꓴ ꓖꓯ ꓦ ꓡꓱ ꓐꓳ ꓟꓽ ꓡꓳꓹ ꓕꓯ ꓗ ꓡ ꓥꓳ ꓢꓯ꓿ ꓦ ꓡꓱ ꓐꓳ ꓕꓯ ꓥ ꓬꓲ ꓢꓲ ꓟ ꓠꓽ ꓮ ꓡꓲ ꓔ ꓡꓰ ꓠꓲ ꓮꓸ ꓫꓵꓹ ꓟꓽ ꓗꓹ꓿ ꓥ ꓬꓲ ꓢꓲ ꓒꓽ ꓠꓬ ꓮ ꓡꓲ ꓥ ꓔꓯ ꓦ ꓡꓱ ꓐꓳ ꓥ ꓐꓯ ꓟ ꓣꓳ ꓢꓴ ꓣꓳ ꓕꓱ ꓠꓲ ꓦ ꓡꓱ ꓐꓳ ꓡꓯꓽ ꓘꓳ ꓠꓬꓲ ꓔ ꓠꓴ ꓠꓲꓹ ꓟ ꓟꓽ ꓠ ꓡꓳ ꓫꓬ ꓠꓯ ꓠꓲꓹ ꓟ ꓟꓽ ꓠ ꓡ꓿ ꓬꓲ ꓔꓲ ꓑ ꓬꓲ ꓖꓶ ꓟꓽ ꓓ ꓢ ꓟꓲꓽ ꓙꓳ ꓟ ꓑꓶꓸ ꓓꓴ ꓮ ꓘꓶꓻ ꓣꓳ ꓚꓲ ꓟ ꓑꓶꓸ ꓓꓴ ꓔꓲ ꓗꓹ ꓐꓷˍ ꓥꓳ ꓐꓯ ꓓꓴ ꓟ ꓕꓲ ꓡꓯꓼ ꓓꓵꓽ ꓙꓽ ꓢꓲ ꓠꓲꓹ ꓟ ꓟ ꓠꓯ ꓡꓯꓼ ꓡꓯꓹ ꓤ ꓢ ꓢ ꓤ ꓗ ꓡꓳ ꓬꓲ ꓟꓽ ꓥ꓿ ꓬꓲ ꓫꓵꓹ ꓙꓵꓽ ꓓꓵꓽ ꓙꓽ ꓖꓪꓽ ꓠꓬꓲ ꓠꓲ ꓟꓲꓹ ꓠꓬꓲ ꓠꓲ ꓕꓲ ꓦꓬꓼ ꓟꓶꓽ ꓕꓲ ꓡꓯꓼ ꓖꓶ ꓓꓵꓽ ꓙꓽ ꓗꓹ ꓠꓬꓲ ꓤ ꓠꓽ ꓟꓽ ꓓꓻ ꓪ ꓕꓽ ꓠꓽ ꓦ ꓡꓱ ꓐꓳ ꓟꓽ ꓡꓳꓹ ꓕꓽ ꓕꓱ ꓡꓱ ꓗ ꓡ ꓪ꓿ ꓖꓳ ꓡꓱ ꓠꓬꓲ ꓦ ꓡꓱ ꓐꓳ ꓠꓹ ꓟ ꓟꓲ ꓣꓳ ꓥ ꓟꓲ ꓮꓸ ꓫꓵ ꓗꓪ ꓗꓷ ꓗꓷ ꓟ ꓕꓽ ꓬꓲ ꓜꓽ ꓖꓴ ꓜꓽ ꓟꓶ ꓥ ꓟꓲ ꓗꓶꓸ ꓡꓯꓽ ꓘꓳˍ ꓟ ꓕꓽ ꓗꓷ ꓡꓰ ꓝꓲ ꓔꓱꓹ ꓔꓱꓹ ꓬꓰ ꓮ ꓗꓪ ꓙꓰ ꓔꓱꓹ ꓔꓱꓹ ꓮ ꓟꓶ ꓠꓽ ꓫꓸ ꓕꓱ ꓓꓳ ꓙꓳ ꓕꓱ ꓡꓱ ꓬꓰ ꓤ ꓠꓴ ꓔꓯ ꓡꓰ ꓦ ꓡꓱ ꓐꓳ ꓥ ꓔꓯ ꓡꓰ ꓦ ꓡꓱ ꓐꓳ ꓦ ꓡꓱ ꓐꓳ ꓡꓯꓽ ꓘꓳ ꓕꓽ ꓠꓽ ꓓꓴ ꓡꓰ ꓟꓽ ꓙꓳ ꓡ ꓠꓲꓹ ꓟ ꓫꓸ ꓖꓴ ꓡꓰ ꓟꓽ ꓙꓳ ꓡ ꓗꓹ ꓛꓲ ꓓꓴ ꓡꓰ ꓪꓴꓸ ꓔꓯ ꓠꓬ ꓜꓶꓻ ꓡꓰ ꓐꓶꓽ ꓫꓵ ꓡ ꓗꓴ ꓕꓱ ꓡꓱ ꓥ ꓪ꓿ ꓖꓳ ꓡꓱ ꓠꓬꓲ ꓗꓳꓸ ꓡ ꓟ ꓠꓯꓸꓼ ꓗꓪ ꓮ ꓡꓲ ꓠꓽ ꓮ ꓡꓲ ꓔꓳꓹ ꓜꓳꓽˍ ꓥ ꓟꓲ ꓣꓳ ꓠꓬ ꓗꓳꓸ ꓡ ꓟ ꓗꓪ ꓟꓽ ꓜꓳꓽ ꓡꓰˍ ꓟ ꓮꓽ ꓙꓵ ꓗꓪ ꓥ ꓟꓲ ꓪꓴ-ꓢ ꓗꓪ ꓐꓰ ꓢꓲꓽ ꓫꓬ ꓡꓰ ꓝꓲ ꓐꓯˍ ꓟ ꓣꓳ ꓛꓬꓼ ꓬꓲ ꓠꓽ ꓔ ꓠꓬ ꓠꓬꓲꓸ ꓟꓲ ꓠꓽ ꓠꓲ ꓛꓬꓻ ꓖꓴ ꓬꓲ ꓠꓽ ꓔ ꓠꓬ ꓙꓲꓻ ꓙꓲ ꓬꓲ ꓮ ꓡꓲ ꓐꓯ ꓠꓬ ꓠꓽ ꓠꓬꓲꓽ ꓠꓬꓲ ꓟ ꓔꓯ ꓠꓯ ꓘꓳ ꓫꓵꓽ ꓕꓲ ꓠꓬꓲ ꓟ ꓛꓲ ꓡ ꓪ꓿ ꓫꓸ ꓠꓯ ꓫꓸ ꓠꓯ ꓟꓶꓽ ꓘꓶꓽ ꓠꓯ ꓗꓪ ꓘꓳ ꓫꓵꓽ ꓖꓪ ꓠꓽ ꓟ ꓟꓴꓽ ꓖꓪ ꓦꓴ ꓠꓬꓹ ꓠꓽ ꓟ ꓬꓲ ꓙꓲˍ ꓟꓲ ꓛꓲ ꓡ ꓪ꓿ ꓖꓳ ꓡꓱ ꓥ ꓟ ꓑꓶꓸ ꓓꓴ ꓦꓬꓼ ꓠꓬꓲ ꓕꓱ ꓡꓱ ꓫꓵꓽ ꓠꓬ ꓡ ꓟꓽ ꓠꓸ ꓣꓳ ꓪꓰ ꓙ ꓟ ꓥ ꓟꓲ ꓠꓬꓲꓸ ꓟꓲ ꓕꓲ ꓠꓬꓲ ꓟ ꓖꓳ ꓕꓲ ꓠꓶꓸ ꓐꓳ ꓖꓶ ꓡꓯꓼ ꓢꓲ ꓔ ꓖꓶ ꓡꓯꓼ ꓢꓲ ꓐꓯ ꓖꓶ ꓔ ꓟꓽ ꓠ꓿ ꓪꓴ-ꓢ ꓡꓰ ꓣꓳ ꓜꓶꓻ ꓣꓳ ꓦꓬꓼ ꓠꓬꓲ ꓟ ꓖꓶ ꓠꓲ ꓠꓬ ꓡꓽ ꓬꓲ ꓠꓹ ꓟ ꓬꓲ ꓜꓶꓻ ꓟ ꓖꓶ ꓕꓱ ꓡꓱ ꓔꓲ ꓕꓱ ꓡꓱ ꓞꓰꓻ ꓡꓰ ꓖꓳ ꓤ ꓠꓲ ꓥ꓿ ꓣꓳ ꓠꓬ ꓟꓲꓸ ꓕꓯ ꓡꓰ ꓙꓰ ꓡꓯ꓾ ꓟꓲꓸ ꓕꓯ ꓡꓰ ꓑꓵ꓾ ꓙꓲˍ ꓟ ꓔꓯ ꓢꓲ ꓡꓰ ꓑꓵ꓾ ꓪꓴ-ꓢ ꓔꓯ ꓠꓲꓹ ꓠꓵˍ ꓟ ꓗꓪ ꓑꓵ꓾ ꓙꓲˍ ꓟ ꓠꓯꓸꓼ ꓗꓪ ꓑꓵ ꓡꓯ ꓐꓯ ꓠꓴ ꓟ ꓕꓱ ꓡꓱ ꓟꓽ ꓓ ꓟꓽ ꓢ ꓕꓱ ꓡꓱ ꓢꓯꓼ ꓖꓶ ꓧꓪ꓿ ꓮ ꓕꓯ ꓠꓬ ꓣꓳ ꓗꓳ ꓫꓵꓽ ꓗꓪ ꓛꓲ ꓡ ꓟ ꓤ ꓟꓶ ꓠꓬꓲ ꓠꓯꓸꓼ ꓗꓪ ꓥ ꓟꓲ ꓪꓴ-ꓢ ꓡꓰ ꓥꓪ ꓔꓯ ꓕꓲ ꓘꓳꓼ ꓢꓯꓸ ꓔꓬ ꓝꓲ ꓡ ꓠꓬꓲ ꓪꓴ-ꓢ ꓠꓴ ꓔꓯ ꓫꓸ ꓟꓳ꓿ ꓖꓳ ꓠꓬꓲ ꓥꓪ ꓖꓶ ꓟ ꓮ ꓡꓲ ꓤ ꓐ ꓡ ꓖꓳ ꓡꓱ ꓪꓴ-ꓢ ꓠꓴ ꓔꓯ ꓫꓱꓸ ꓖꓶˍ ꓥꓳ ꓐꓯˍ ꓟ ꓥ ꓟꓲ ꓠꓲꓹ ꓟ ꓠꓯꓸꓼ ꓗꓪ ꓗꓶ ꓔ ꓞꓲ ꓠꓲꓹ ꓕꓲ ꓘꓳꓼ ꓫꓸ ꓠꓯ ꓟꓶꓼ ꓘꓶꓽ ꓟꓽ ꓫꓱꓸ ꓖꓶ ꓥꓳ ꓐꓯ꓿ ꓪꓴꓸ ꓕꓲ ꓘꓶꓽ ꓟꓶꓼ ꓘꓶꓽ ꓟ ꓠꓽ ꓮ ꓕꓽ ꓡꓰ ꓟꓽ ꓡꓽ ꓡ ꓪ꓿ ꓬꓲ ꓖꓳ ꓡꓱ ꓖꓳ ꓡꓱ ꓓꓴ ꓟ ꓓꓰꓽ ꓥꓳ꓿ ꓖꓳ ꓡꓱ ꓥ ꓟ ꓑꓶꓸ ꓓꓴ ꓟꓴꓽ ꓖꓪ ꓫꓱꓸ ꓖꓶ ꓡꓯꓼ ꓫꓴ ꓙꓳ ꓢꓴ ꓐꓴ ꓥ ꓟꓲ ꓫꓱꓸ ꓖꓶ ꓦꓰꓼ ꓥ ꓢꓯꓼ ꓟ ꓠꓬ ꓙꓲˍ ꓢꓲ ꓠꓽ ꓠꓹ ꓝꓮꓲ ꓠꓯ ꓮ ꓔꓯ ꓘꓶꓽ ꓘꓹ ꓘꓹ ꓐꓯ ꓠꓲ ꓥ ꓠꓬ ꓖꓪ ꓗꓴ ꓥ ꓚꓲ ꓐꓶ ꓥ ꓔꓯ ꓠꓬ ꓖꓼ ꓗꓴ ꓔ ꓣꓳ ꓐꓯ ꓪꓴꓸ ꓡꓰ ꓓꓵꓽ ꓙ ꓥꓳ ꓐꓯ ꓕꓽ ꓫꓱꓸ ꓖꓶ ꓗꓹ ꓪꓴꓸ ꓟ ꓠꓴ ꓫꓱꓸ ꓖꓶ ꓖꓶ ꓠꓬ ꓪꓴ-ꓢ ꓠꓲ ꓟꓽ ꓐꓳ ꓦ ꓥꓳ ꓢꓯꓸ ꓥ꓿ ꓮ ꓐꓹ ꓐ ꓪꓴ-ꓢꓺꓳ꓾ ꓥꓪ ꓔꓯ ꓥ ꓟꓲ ꓠꓴ ꓠꓲ ꓢꓯꓸ ꓔꓬ ꓝꓲˍ ꓠꓬꓲ ꓠꓴ ꓔꓯ ꓮꓽ ꓘꓶꓹ ꓫꓸ ꓟꓳ꓿ ꓥꓪ ꓢꓯꓸ ꓔꓬ ꓟ ꓗꓪˍ ꓟꓲ ꓥꓪ ꓟꓷꓽ ꓠꓷꓹ ꓤ ꓗꓪ ꓐꓰ ꓥꓪ ꓠꓲ ꓕꓱ ꓡꓱ ꓫꓱꓸ ꓖꓶ ꓢꓲ ꓠꓲ ꓑ ꓙꓽ ꓢꓴ ꓐꓱ ꓶ ꓥ ꓟꓲ ꓠꓴ ꓔꓯ ꓕꓲ ꓡꓰ ꓠꓹ ꓟ ꓠꓵꓻ ꓠꓲꓹ ꓗꓪ ꓐꓰ ꓫꓱꓸ ꓖꓶ꓾ ꓙ ꓣꓳꓽ ꓠꓲꓹ ꓗꓪ ꓐꓰ ꓫꓱꓸ ꓖꓶ꓾ ꓢꓯꓼ ꓟ ꓠꓲꓹ ꓟ ꓓꓻˍ ꓟ ꓠꓲꓹ ꓟ ꓘꓶꓽ ꓘꓹ ꓟ ꓠꓲꓹ ꓟ ꓗꓪ ꓐꓰ ꓫꓱꓸ ꓖꓶˍ ꓟ ꓥꓳ ꓐꓯ ꓟꓽ ꓫꓱꓸ ꓖꓶ ꓟ ꓧꓪꓸ ꓟꓽ ꓓ꓿ ꓖꓳ ꓡꓱ ꓥ ꓟꓲ ꓠꓲꓹ ꓟ ꓗꓪ ꓐꓰ ꓠꓵꓻ ꓠꓲꓹ ꓗꓪ ꓐꓰ ꓢꓲ ꓒꓽ ꓔꓯ ꓠꓲꓹ ꓠꓵˍ ꓟ ꓑꓶꓸ ꓓꓴ ꓪꓴ-ꓢ ꓡꓰ ꓥꓪ ꓔꓯ ꓢꓯꓸ ꓔꓬ ꓝꓲˍ ꓠꓬꓲ ꓐꓯ ꓢꓲ ꓕꓱ ꓡꓱ ꓫꓱꓸ ꓖꓶˍ ꓕꓯ ꓪ ꓜꓲ ꓣꓳ ꓐꓱ ꓪ ꓜꓲ ꓐꓲ ꓜꓲ ꓡꓰˍ ꓥꓳ ꓐꓯ ꓢꓲ ꓠꓲ ꓣꓳ ꓠꓽ ꓟꓲꓸ ꓕꓯ ꓒꓵꓽ ꓠ ꓔ ꓟ ꓠꓬ ꓢꓯꓼ ꓩꓴ ꓟꓲꓽ ꓔꓲꓸ ꓥ ꓐꓷ ꓥ ꓟꓴꓽ ꓗꓪ ꓖꓬ ꓟ ꓟꓲꓽ ꓖꓶ ꓠꓲ ꓑꓵꓺ ꓛꓲ ꓥ꓿ ꓛꓱꓼ ꓡꓱꓼ ꓙꓵꓻ ꓬꓲ ꓫꓵꓼ ꓟ ꓓꓰꓽ ꓧꓳꓽ ꓖꓶ ꓡꓯ ꓬꓲ ꓡꓵ ꓟ ꓕꓽ ꓧꓳꓽ ꓡꓯ ꓡꓯꓼ ꓟꓲ ꓕꓽ ꓡꓳꓸ ꓟꓲꓸ ꓕꓯ ꓡꓰ ꓙꓰ ꓡꓯ ꓦ ꓗꓪ ꓬꓲ ꓢꓶꓽ ꓟꓬꓹ ꓓꓱꓼ ꓙꓰ ꓡꓯ ꓢ-ꓓꓯ ꓔꓯ ꓓꓶꓽˍ ꓟ ꓗꓪ ꓪ ꓜꓲ ꓓꓶꓽ ꓧꓪꓸ ꓡꓰ ꓝꓲ ꓡꓯ ꓡꓽ ꓞꓳ ꓫꓵꓽ ꓗꓪ ꓕꓲ ꓠꓬꓲ ꓡꓰ ꓕꓲ ꓠꓬꓲ ꓪꓴꓽ ꓡ ꓝꓲ ꓡꓯ ꓐꓯ ꓢꓲ ꓠꓲ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓧꓪ ꓟ ꓕꓲ ꓗꓪ ꓛꓲ ꓥ ꓪ꓿